ꓠꓬꓲꓸ ꓟꓲ ꓣꓳ ꓕꓱ ꓕꓲ ꓙꓵꓹ ꓗꓪ ꓝꓮꓲ ꓕꓲ ꓧꓪꓹ ꓪꓴ-ꓢ ꓐꓯ ꓘꓶꓽ ꓢꓳ ꓣꓴ ꓠꓹ ꓟ ꓬꓲ ꓙꓲ ꓚꓳ ꓛꓲ ꓡ ꓟ ꓐꓴ ꓮꓽ ꓘꓶꓸ ꓗꓹ ꓛꓲ ꓠꓲꓹ ꓗꓪ ꓫꓵ ꓓꓴ ꓙꓳˍ ꓡꓳ꓿ ꓖꓳ ꓠꓬꓲꓸ ꓟꓲ ꓟꓶꓽ ꓘꓶꓽ ꓝꓲꓸ ꓗꓪ ꓣꓳ ꓔꓯ ꓕꓲ ꓡꓰꓹꓼ ꓐꓰ ꓪꓴ-ꓢ ꓐꓯ ꓘꓶꓽ ꓗꓪ ꓐꓰ ꓢꓯꓼ ꓖꓶ ꓢꓴ ꓠꓬ ꓟꓸ ꓒ ꓥꓪ ꓒꓲ-ꓡꓲ ꓟꓶꓽ ꓗꓪ ꓐꓰ ꓥꓳ ꓥ꓿ ꓣꓳ ꓕꓲ ꓡꓰꓹꓼ ꓐꓰ ꓪꓴ-ꓢ ꓐꓯ ꓘꓶꓽ ꓠ ꓠꓹ ꓟ ꓮꓽ ꓙꓵ ꓢꓴ ꓙꓽ ꓖꓶ ꓓꓴ ꓬꓰ ꓡꓯ꓿ ꓠꓬꓲꓸ ꓟꓲ ꓟꓶꓽ ꓘꓶꓽ ꓗꓪ ꓪꓴ-ꓢ ꓬꓲ ꓐꓯ ꓘꓶꓽ ꓗꓪ ꓐꓰ ꓙꓻ ꓡꓯꓽ ꓘꓳ ꓠꓹ ꓟ ꓐꓰ ꓢꓳ ꓙ ꓡꓯꓽ ꓘꓳ ꓠꓹ ꓟ ꓢꓯꓼ ꓖꓶ ꓡꓯꓽ ꓘꓳ ꓠꓹ ꓟ ꓬꓲ ꓙꓲ ꓣꓳ ꓔꓯ ꓕꓱ ꓡꓱ ꓪꓴ-ꓢ ꓡꓰ ꓢꓯꓸ ꓔꓬ ꓝꓲ ꓢꓲ ꓠꓲ ꓣꓳ ꓟꓲ ꓢꓯꓸ ꓔꓬ ꓢꓲ ꓜꓲꓼ ꓦꓲ ꓕꓱ ꓟ ꓗꓪ ꓡ ꓐ ꓡ ꓟ ꓢꓯꓼ ꓪꓽ ꓪꓴ-ꓢ ꓡꓰ ꓧꓳꓽ ꓖꓶˍ ꓠꓬꓲ ꓮꓸ ꓓꓲꓽ ꓠꓲꓹ ꓗꓪ ꓫꓵ ꓥ꓿ ꓕꓱ ꓟ ꓠꓬ ꓪꓴ-ꓢ ꓪꓴꓸ ꓠꓬꓲ ꓣꓳ ꓢꓯꓸ ꓔꓬ ꓥ꓾ ꓣꓳ ꓓꓻ ꓠꓬꓲ ꓟꓽ ꓥ꓿ ꓠꓬꓲꓸ ꓟꓲ ꓕꓱ ꓕꓲ ꓙꓵꓹ ꓗꓪ ꓣꓳ ꓪꓴ-ꓢ ꓟꓸ ꓟꓲ ꓗꓪ ꓐꓰ ꓙꓻ ꓡꓯꓽ ꓘꓳ ꓠꓲꓹ ꓫꓵˍ ꓟ ꓠꓬ ꓟꓲꓽ ꓟꓽ ꓙꓳ ꓢꓴ ꓟꓲꓽ ꓙꓳ ꓡꓰ ꓐꓯˍ ꓟ ꓟꓸ ꓟꓲ ꓪꓴꓸ ꓓꓵ ꓗꓪ ꓐꓰ ꓙꓻ ꓡꓯꓽ ꓘꓳ ꓙꓰ ꓓꓴ ꓥ ꓪ꓿ ꓟꓲꓽ ꓟꓽ ꓙꓳ ꓢꓴ ꓠꓬ ꓟꓲꓽ ꓙꓳ ꓡꓰˍ ꓥꓳ ꓐꓯˍ ꓟ ꓟꓸ ꓟꓲ ꓗꓪ ꓐꓰ ꓥ ꓡꓳ꓿ ꓬꓳ-ꓦ ꯊꓳ ꓶ 9 ꓕꓱ 4 ꓝꓲꓸ ꓗꓪ꓾ ꓬꓳ-ꓦ ꯊꓳ ꓶ 9 ꓕꓱ 4 ꓝꓲꓸ꓾ ꓟꓳꓼ ꓡꓳ ꓙꓳˍ ꓕꓯ ꓡꓰ ꓥꓪ ꓔꓯ ꓝꓲ ꓩꓴ ꓡ ꓢꓴ ꓟꓬꓱꓽ ꓣꓳ ꓬꓰ ꓠ ꓗꓹ ꓡꓳ꓿ ꓮꓽ ꓟˍ ꓟꓲ ꓟꓲꓽ ꓬꓰ ꓟꓽ ꓐ ꓡ ꓟ ꓢ ꓘꓪ ꓡ ꓥꓳ꓿ ꓠꓬꓲꓸ ꓟꓲ ꓣꓳ ꓕꓱ ꓡꓱ ꓪꓽ ꓘꓴ ꓦꓲ ꓗꓪ ꓡ ꓐ ꓡ ꓟ ꓥ ꓟꓲ ꓪꓴ-ꓢ ꓡꓰ ꓟꓳꓼ ꓡꓳ ꓙꓳˍ ꓝꓲˍ ꓟ ꓑꓶꓸ ꓓꓴ ꓣꓳ ꓕꓱ ꓡꓱ ꓡ ꓐ ꓡ ꓥ꓿ ꓕꓲ ꓑ ꓗꓪ ꓠꓴ ꓢꓪꓸ ꓠꓬꓲ ꓕꓽ ꓠꓽ ꓠꓲ 89 ꓘꓳꓼ ꓡꓳꓼ ꓡ ꓢꓴ ꓓꓰꓽ ꓜꓴ ꓟ ꓓꓰ ꓑ ꓟꓶ ꓘꓶ ꓟꓶ ꓶꓻ ꓕꓲ ꓗꓪ ꓡ ꓐ ꓡ ꓓꓴ ꓥꓳ ꓠꓴ ꓓꓵꓽ ꓙˍ ꓡ ꓡ ꓟꓽ ꓠ꓿ ꓬꓲ ꓪꓽ ꓠꓬ ꓢ ꓡꓲ ꓢ ꓘꓪ ꓟꓲ ꓡꓲ ꓟꓲ ꓕꓽ ꓪꓴꓸ ꓡꓰ ꓥ ꓟꓲ ꓙꓽ ꓖꓴ ꓡꓯꓸ ꓪꓴ ꓠꓬ ꓮꓸ ꓫꓵ ꓡꓰ ꓐꓯ ꓓꓴ ꓟꓽ ꓙꓳ꓿ ꓕꓱ ꓡꓱ ꓡ ꓐ ꓡ꓿ ꓕꓱ ꓟ ꓑꓶꓸ ꓓꓴ ꓬꓰ-ꓢꓴ ꓡꓰ ꓐꓯˍ ꓟ ꓠꓬ ꓟꓽ ꓟꓲ ꓬꓰˍ ꓕꓯ ꓡꓰ ꓥꓪ ꓔꓯ ꓝꓲ ꓩꓴ ꓡ ꓢꓴ ꓟꓬꓱꓽ ꓣꓳ ꓬꓰ ꓡꓯ ꓐꓯ ꓕꓯ ꓬꓰ-ꓢꓴˍ ꓟꓲ ꓣꓳˍ ꓐꓰ ꓔ ꓔꓬ ꓢꓲ ꓠꓲ ꓣꓳ ꓕꓲ ꓛꓳ ꓢꓯꓼ ꓕꓵꓼ ꓡꓯ꓿ ꓮꓽ ꓟ ꓡꓰ ꓟꓲꓽ ꓬꓰ ꓟꓽ ꓐ ꓡ ꓟ ꓢ ꓘꓪ ꓛꓲ ꓡ ꓥꓳ ꓐꓰ ꓐꓯ ꓔꓬ ꓓꓴ ꓟ ꓥ ꓪ꓿ ꓖꓳ ꓡꓱ ꓥ ꓟ ꓑꓶꓸ ꓓꓴ ꓠꓬꓲꓸ ꓟꓲ ꓕꓱ ꓕꓲ ꓑꓹ ꓗꓪ ꓢꓯꓼ ꓖꓶ ꓠꓲꓹ ꓫꓵˍ ꓟ ꓠꓬ ꓟꓲꓽ ꓟꓽ ꓙꓳ ꓢꓴ ꓠꓽ ꓟꓲꓽ ꓙꓳ ꓡ ꓥ꓿ ꓖꓳ ꓡꓱ ꓥ ꓟ ꓑꓶꓸ ꓓꓴ ꓬꓲ ꓪꓴꓸ ꓕꓲ ꓘꓶꓽ ꓗꓪ ꓕꓱ ꓡꓱ ꓢꓯꓼ ꓖꓶ ꓙ ꓡꓯꓽ ꓘꓳ ꓙꓰˍ ꓟ ꓠꓬ ꓟꓲꓽ ꓟꓽ ꓙꓳ ꓢꓴ ꓟꓲꓽ ꓪ ꓡꓰ ꓢꓴ ꓕꓲ ꓜꓴꓻ ꓟ ꓔꓯ ꓡꓳꓸ ꓠꓬꓲ ꓓꓴ ꓥ ꓪ꓿ ꓟꓲꓽ ꓟꓽ ꓙꓳ ꓢꓴ ꓟꓲꓽ ꓪ ꓡꓰˍ ꓟ ꓕꓱ ꓕꓲ ꓜꓴꓻ ꓠꓬ ꓮ ꓡꓲ ꓫꓵꓽ ꓥ ꓐꓷˍ ꓐꓯ ꓕꓯ ꓠꓬ ꓬꓲ ꓪꓴꓸ ꓠ ꓐꓽ ꓕꓲ ꓲ ꓪꓽ꓾ ꓲ ꓪꓽ ꓔꓯ ꓟꓳꓸ ꓡꓳꓸ ꓠꓬ ꓕꓯ ꓬꓲ ꓚꓰ ꓬꓲ ꓪꓴꓸ ꓕꓳ ꓶ 3 ꓕꓱ 2 ꓝꓲꓸ 6 ꓝꓲꓸ ꓗꓪ ꓐꓳ ꓔ ꓡꓳ꓿ ꓬꓲ ꓚꓰ ꓬꓲ ꓪꓴꓸ 3 ꓕꓱ 2 ꓝꓲꓸ 6 ꓝꓲꓸ ꓗꓪ ꓖꓳ ꓡꓱ ꓠꓬ ꓤ ꓟꓶ ꓤ ꓡꓰ ꓩꓴ ꓔꓯ ꓐꓱꓻ ꓗꓪ ꓟ ꓢꓲꓹ ꓜꓲ ꓗꓪ ꓟ ꓢꓷꓹ ꓢꓷ ꓥꓪ ꓠꓴꓽ ꓜꓽ ꓓꓻ ꓟ ꓜꓽ ꓓꓻ ꓡꓳ꓿ ꓖꓳ ꓡꓱ ꓥ ꓟꓲ ꓪꓴ-ꓢ ꓡꓰ ꓠꓴ ꓪꓽ ꓟꓽ ꓫꓵꓻ ꓡ ꓠꓹ ꓟ ꓐꓰ ꓐꓱꓻ ꓔꓱꓹ ꓦꓲ ꓗꓪ ꓟ ꓢꓲꓹ ꓜꓲ ꓗꓪ ꓟ ꓢꓷꓹ ꓢꓷ ꓔꓯ ꓠꓽ ꓜꓽ ꓟꓽ ꓓ ꓐꓰ ꓐꓯ ꓔ ꓡꓳ꓿ ꓕꓱ ꓗꓪ ꓥ ꓪ ꓬꓲ ꓪꓽ ꓠꓬ ꓟꓲꓽ ꓟꓽ ꓙꓳ꓾ ꓟꓲꓽ ꓟꓽ ꓙꓳ ꓟ ꓑꓶꓸ ꓓꓴ ꓟꓲꓽ ꓪ ꓡꓰꓳ꓿ ꓮꓸ ꓫꓵ ꓪꓴꓸ ꓠꓬꓲ ꓬꓲ ꓪꓽ ꓠꓬ ꓬꓲꓹ ꓓꓰꓽ ꓐꓱ ꓗꓪ ꓙꓰ ꓚꓳ ꓢꓲ ꓠꓬꓲ ꓮꓸ ꓓꓯꓽ ꓖꓶ ꓟꓽ ꓖꓰ ꓚꓳ꓿ ꓪꓴꓸ ꓘꓴ ꓟ ꓗꓪ ꓬꓲ ꓕꓲ ꓟ ꓔꓵꓸ ꓮ ꓡꓲ ꓖꓰ ꓚꓳ ꓐꓷ꓿ ꓖꓰ ꓚꓳ ꓕꓯ ꓠꓬ ꓢ-ꓓꓯ ꓠꓬ ꓩꓴ ꓬꓲ ꓗꓳ ꓓꓱꓽ ꓗꓪ ꓓꓵꓽ ꓡ ꓢꓲ ꓠꓬꓲ ꓢꓲꓹ ꓜꓲ ꓟ ꓗꓪ ꓦꓴ ꓠꓬꓹ ꓔꓬ ꓪ꓿ ꓕꓲ ꓑꓹ ꓟꓲꓽ ꓟꓽ ꓙꓳ ꓢꓴ ꓟ ꓡꓳꓹ ꓫꓵꓽ ꓥꓳ ꓛꓬ ꓠꓲ ꓮ ꓡꓲ ꓥ ꓟꓲ ꓟꓲꓽ ꓟ ꓕꓲ ꓫꓵꓽ ꓔꓲ ꓠꓲ ꓝꓲ ꓓꓴ ꓥꓳ ꓐꓯ ꓠꓴ ꓟ ꓬꓲ ꓕꓱ ꓡꓱ ꓓꓵꓽ ꓙꓽ ꓔꓬ ꓐꓷˍ ꓥꓳ꓿ ꓗꓴ ꓡꓲ ꓗꓷ ꓡꓰ ꓕꓯ ꓬꓲ ꓪꓽ ꓠꓬ ꓢꓲꓹ ꓜꓲ ꓐꓱ ꓬꓲꓹ ꓓꓰꓽ ꓐꓱ ꓗꓪ ꓙꓰ ꓚꓳ ꓢꓲ ꓢꓲꓹ ꓜꓲ ꓛꓲ ꓔꓲ ꓗꓪ ꓙꓰ ꓚꓳ ꓗꓹ ꓠꓬ ꓕꓯ ꓪꓴꓻ ꓡꓰ ꓐꓯꓳ꓿ ꓬꓲ ꓪꓽꓳ ꓪꓴ-ꓢ ꓠꓴ ꓪꓽ ꓔꓯ ꓮ ꓡꓲ ꓐꓯˍ ꓡ꓾ ꓢꓷꓹ ꓢꓶꓽ ꓟ ꓮ ꓡꓲ ꓐꓯˍ ꓡ꓾ ꓕꓽ ꓜꓽ ꓐꓯˍ ꓡ ꓐꓯˍ ꓕꓯ ꓠꓬ ꓥꓪ ꓠꓴꓽ ꓜꓽ ꓓꓻ ꓟ ꓟꓬꓽˍ ꓡꓳ ꓐꓰ ꓐꓯ ꓖꓶˍ ꓡꓳ꓿ ꓖꓳ ꓡꓱ ꓥ ꓟꓲ ꓩꓴ ꓡꓰ ꓐꓯˍ ꓟ ꓠꓬ ꓮ ꓡꓲ ꓐꓯˍ ꓐꓯˍ ꓕꓯ ꓠꓬ ꓮꓸ ꓫꓵ ꓢꓷꓹ ꓢꓶꓽ ꓕꓱ ꓟꓽ ꓘꓶꓸ ꓜꓽ ꓙꓵꓻ ꓠꓯ ꓜꓽ ꓕꓲ ꓗ ꓥꓳ ꓡꓯ꓿ ꓪꓴ-ꓢ ꓠꓬ ꓬꓲ ꓡꓰ ꓐꓰ ꓙꓽ ꓗꓴꓸ ꓠꓲꓹ ꓢꓷꓸ ꓡ ꓟ ꓟꓬ ꓢꓶꓽ ꓒꓴ ꓡ ꓟ ꓔꓯ ꓠꓴ ꓪꓽ ꓔꓯ ꓒꓴ ꓡ ꓝꓲ ꓠꓲꓹ ꓟꓽ ꓫꓵ ꓟ ꓑꓶꓸ ꓓꓴ ꓠꓴ ꓪꓽ ꓔꓯ ꓕꓽ ꓖꓶ ꓜꓽ ꓟꓽ ꓜꓽ ꓢꓴ ꓫꓵꓽ ꓥ꓿ ꓢꓷꓹ ꓢꓶꓽ ꓕꓱ ꓟ ꓜꓽ ꓢꓲ ꓟꓽ ꓫꓵ ꓡ ꓐꓰ ꓐꓯ ꓖꓶˍ ꓥ ꓙꓳ꓿ ꓖꓳ ꓕꓯ ꓬꓲ ꓪꓽ ꓠꓬ ꓮꓸ ꓫꓵ ꓡꓰ ꓟꓽ ꓓꓵꓽ ꓙꓽ ꓙꓽ ꓬꓲ ꓕꓲ ꓟ ꓔꓵꓸ ꓙ ꓖꓴ ꓤ ꓫꓱꓽ ꓚꓳ ꓗꓹ ꓠꓬ ꓟꓲꓽ ꓦꓲ ꓤ ꓚꓱꓹ ꓚꓳ ꓠꓬꓹ ꓟ ꓗꓪ ꓠꓽ ꓠꓲ ꓢ-ꓓꓯ ꓠꓲ ꓐꓯ ꓠꓯ ꓠꓴ ꓟꓬ ꓢꓶꓽ ꓟ ꓡꓳꓸ ꓠꓬ ꓖꓳ ꓗꓪ ꓢꓷꓸ ꓠꓲꓹ ꓢꓷꓸ ꓜꓲꓽ ꓟ ꓠꓽ ꓮꓸ ꓓꓲꓽ ꓡꓳꓸ ꓐꓲ ꓠ ꓟꓴ ꓡ ꓪ꓿ ꓜꓽ ꓟꓵ ꓢꓱ ꓢꓱ ꓮꓽ ꓔꓳ ꓛꓲ ꓒꓯꓹ ꓟ ꓔꓯ ꓟꓲꓽ ꓖꓶ ꓡ꓿ ꓛꓲ ꓒꓯꓹ ꓟ ꓖꓶ ꓬꓲ ꓜꓲꓻ ꓛꓲ ꓔꓬ ꓙꓰ ꓠꓲꓹ ꓫꓵ ꓡ ꓪ꓿ ꓖꓳ ꓗꓪ ꓙꓰ ꓠꓬ ꓢꓶꓽ ꓟꓲꓽ ꓡꓰ ꓖꓶ ꓡ꓾ ꓛꓲ ꓒꓯꓹ ꓟꓲꓽ ꓡꓰ ꓖꓶ ꓡ꓿ ꓬꓲ ꓜꓲꓻ ꓛꓲ ꓔꓬ ꓛꓲ ꓡ ꓕꓽ ꓠꓬ ꓮ ꓡꓲ ꓖꓶ ꓠꓲ ꓡꓯꓼ ꓒꓯꓹ ꓟ ꓛꓱ ꓟꓲꓽ ꓟ ꓧꓼ ꓟꓲꓽ ꓟ ꓔꓲ ꓖꓶ ꓡ ꓪ꓿ ꓧꓼ ꓪꓴꓸ ꓡ ꓕꓽ ꓠꓬ ꓜꓽ ꓠꓹ ꓟ ꓢꓲꓽ ꓛꓲ ꓔꓯ ꓟꓲꓽ ꓟꓲꓽ ꓖꓶ ꓡ꓿ ꓜꓽ ꓠꓬꓲ ꓗꓷ ꓠꓬ ꓮꓽ ꓘꓶꓸ ꓜꓽ ꓙꓲ ꓐꓷ꓿ ꓖꓳ ꓡꓱ ꓕꓯ ꓮ ꓟꓶ ꓕꓲ ꓢꓶꓽ ꓔꓲ ꓧꓼ ꓢꓲ ꓠꓲ ꓮꓸ ꓓꓯꓽ ꓔꓯ ꓔꓲ ꓔꓯꓹ ꓙꓰ ꓠ ꓡꓳꓼ ꓥꓳ ꓐꓯ ꓠꓴ ꓟ ꓕꓱ ꓡꓱ ꓢꓪꓸ ꓓꓳ ꓡ ꓪ꓿ ꓪꓴ-ꓢ ꓮꓸ ꓓꓯꓽ ꓔꓯ ꓕꓲ ꓟ ꓔꓯꓹ ꓡ꓿ ꓔꓯꓹ ꓡ ꓕꓯ ꓠꓬ ꓮꓸ ꓓꓯꓽ ꓥ ꓟꓲ ꓮ ꓐꓶ ꓖꓶ ꓟꓲ ꓫꓵꓻ ꓟꓲ ꓪꓴ-ꓢ ꓡꓰ ꓣꓳ ꓔꓯ ꓕꓽ ꓜꓽ ꓟꓸ ꓦ ꓓꓴ ꓠꓴ ꓔꓯ ꓧꓼ ꓔꓯꓹ ꓡ ꓥ꓿ ꓕꓱ ꓡꓱ ꓖꓶ ꓟꓽ ꓐꓯ꓿ ꓬꓲ ꓥ ꓟꓲ ꓛꓬ ꓫꓵꓽ ꓢꓲ ꓠꓲ ꓜꓽ ꓬꓲ ꓖꓳ ꓪ꓿ ꓬꓲ ꓪꓽ ꓖꓳ ꓡꓱ ꓮꓸ ꓓꓯꓽ ꓔ ꓔꓲ ꓕꓲ ꓪꓺꓼ ꓔꓲ ꓖꓲ ꓚꓪ ꓚꓰꓼ ꓐꓯ ꓖꓶ ꓳꓸ ꓗꓪ ꓖꓶ ꓠꓲ ꓮꓽ ꓡ ꓪꓴꓸ ꓡꓰ ꓔꓲ ꓮꓽ ꓟꓽ ꓔꓳꓹ ꓜꓳꓽ ꓓꓴ꓿ ꓖꓳ ꓡꓱ ꓥ ꓟꓲ ꓬꓲ ꓕꓲ ꓟ ꓔꓶꓸ ꓖꓲ ꓚꓪ ꓟ ꓑꓶꓸ ꓓꓴ ꓬꓲ ꓠꓬ ꓟꓲꓽ ꓮꓸ ꓫꓵ ꓟꓲꓽ ꓬꓰ ꓓꓴ ꓡꓰ ꓚꓬꓹ ꓟꓽ ꓠ ꓟꓲꓽ ꓟꓽ ꓙꓳ ꓙꓳ ꓐꓰ ꓙꓰ ꓚꓪ ꓕꓯ ꓢ-ꓓꓯ ꓡꓰ ꓟꓲꓽ ꓖꓶ ꓡ ꓕꓯ ꓠꓬꓽ ꓢꓶꓽ ꓡꓰ ꓛꓲ ꓒꓯꓹ ꓡꓰ ꓡꓯꓼ ꓒꓯꓹ ꓡꓰ ꓟꓷꓽ ꓠꓷꓹ ꓡꓰ ꓮꓽ ꓙꓵ ꓟꓲꓽ ꓙꓳ ꓡ ꓢꓲ ꓠꓲ ꓡꓽ ꓬꓲ ꓢꓲ ꓕꓲ ꓢꓶꓽ ꓡꓰ ꓧꓹ ꓔꓯꓹ ꓬꓲ ꓗꓪ ꓛꓲ ꓟꓲꓽ ꓟ ꓢ-ꓓꓯ ꓡꓰ ꓝꓲ ꓡ ꓪ꓿ ꓢ-ꓓꓯ ꓡꓰ ꓟꓲꓽ ꓟ ꓝꓲ ꓡ ꓕꓯ ꓙꓳ ꓢ ꓟ ꓬꓲ ꓓꓰꓽ ꓐꓱ ꓗꓪ ꓝꓮꓲ ꓓꓵꓽ ꓖꓰ ꓟꓽ ꓓꓳ꓿ ꓟꓴꓽ ꓗꓪ ꓝꓲ ꓓꓴ ꓚꓵꓹ ꓡꓳ ꓑꓶꓽ ꓠꓬ ꓮꓸ ꓕꓽ ꓚꓳ ꓔꓬ ꓟ ꓮꓸ ꓕꓽ ꓗꓪ ꓐꓰ ꓬꓲ ꓓꓰꓽ ꓐꓱ ꓔꓯ ꓡꓳꓸ ꓔꓬ ꓢꓲ ꓠꓲ ꓖꓳ ꓗꓪ ꓟꓽ ꓓꓵꓽ ꓡ ꓠꓹ ꓟ ꓮ ꓡꓲ ꓡꓰ ꓙꓰ ꓟꓽ ꓠ ꓣꓳ ꓪꓴꓸ ꓗꓪ ꓚꓳ꓿ ꓚꓲ ꓛꓬ ꓖꓪꓽ ꓔꓬ ꓟ ꓐꓴ ꓞꓶꓽ ꓥ ꓟꓲ ꓡꓱꓸ ꓖꓰ ꓖꓳ ꓒꓲꓼ ꓖꓳ ꓐꓴ ꓞꓶꓽ ꓮꓸ ꓓꓯꓼ ꓬꓲ ꓪꓽ ꓖꓪꓽ ꓟ ꓠꓽ ꓠꓲ ꓐꓱ ꓡꓱꓼ ꓡꓱꓼ ꓗꓹ ꓟ ꓡꓯꓸ ꓔ ꓟ ꓡꓯꓸ ꓢꓯꓼ ꓐꓱ ꓡꓱꓼ ꓡꓱꓼ ꓢꓯꓼ ꓟ ꓐꓴ ꓞꓶꓽ ꓖꓪꓽ ꓥ ꓐꓯˍ꓿ ꓥ ꓠꓴ ꓖꓶ ꓟꓽ ꓢꓷꓸ ꓟꓸ ꓒ ꓬꓳꓹ ꓐꓲ ꓠꓲ ꓐꓯ ꓠꓬ ꓧꓪꓽ ꓒꓴ ꓖꓪꓽ ꓚꓬꓴ ꓠꓬ ꓫꓬꓻ ꓘꓶꓻ ꓠ ꓐꓯ ꓫꓵꓽ ꓟꓲ ꓓꓳꓽ ꓐꓴ ꓞꓶꓽ ꓕꓲ ꓟ ꓖꓪꓽ ꓙꓳ꓿ ꓮꓸ ꓓꓯꓼ ꓐꓰ ꓲ ꓪꓽ ꓠꓬ ꓪꓴꓸ ꓖꓶ ꓕꓳ ꓶ ꓗꓪ ꓔꓲꓹ ꓔꓲꓹ ꓟꓽ ꓐꓳ ꓔ ꓖꓳ ꓡꓱ ꓥ ꓟꓲ ꓙꓬꓽ ꓡꓰ ꓔꓲꓹ ꓟꓽ ꓚꓰꓼ ꓦ ꓓꓴ ꓥ꓿ ꓪꓴꓸ ꓡꓰ ꓖꓪꓽ ꓦ ꓝꓲ ꓓꓴ ꓟ ꓠꓽ ꓢꓷꓸ ꓢꓲꓽ ꓟ ꓜꓽ ꓗꓷ ꓠꓯꓼ ꓠꓬ ꓗꓪ ꓒꓲꓼ ꓬꓰ ꓡꓰ ꓟꓽ ꓢꓷꓸ ꓪꓴꓸ ꓡꓰ ꓒꓲꓼ ꓬꓰ ꓪ ꓐꓯ ꓥ꓿ ꓖꓳ ꓡꓱ ꓥ ꓑꓶꓸ ꓓꓴ ꓠꓲꓽ ꓪ ꓔꓲ ꓡꓰ ꓟꓲꓽ ꓖꓶ ꓡ ꓕꓯ ꓮꓽ ꓟꓬꓹ ꓫꓵꓽ ꓗꓪ ꓠꓻ ꓡꓰꓳ꓿ ꓐꓴ ꓞꓶꓽ ꓡꓰ ꓟꓽ ꓙꓳ ꓡꓰꓳ꓿ ꓘꓶꓽ ꓢꓶꓽ ꓛꓬ ꓙꓵꓼ ꓡꓰ ꓠꓲ ꓑꓲꓸ ꓟꓽ ꓘꓪꓽ ꓡꓰ ꓛꓳꓽ ꓑꓳ ꓠꓯꓸ ꓗꓪ ꓚꓬ ꓠꓬꓹ ꓠ ꓗꓷ ꓡꓰ ꓪꓴ-ꓢ ꓡꓻ ꓕꓽ ꓡꓰ ꓙꓳ ꓠꓲ ꓛꓰꓹ ꓠꓬꓽ ꓠ ꓗꓷ ꓡꓰ ꓛꓳꓽ ꓑꓳ ꓣꓳ ꓡ ꓟꓳꓼ ꓣꓳ ꓡ ꓦꓵꓻ ꓠ ꓟꓬꓽ ꓡ ꓮꓽ ꓟꓬꓹ ꓫꓵꓽ ꓟꓳꓽ ꓡ ꓫꓵꓻ ꓡ ꓢꓯꓼ ꓐꓽ ꓡ ꓕꓱ ꓟꓬ ꓫꓵꓽ ꓟ ꓠꓬ ꓠꓲꓽ ꓠꓲ ꓟꓲꓽ ꓖꓶ ꓡ ꓕꓯ ꓬꓲ ꓗꓪ ꓠꓲꓽ ꓟꓲꓽ ꓟ ꓗꓪ ꓙꓳ ꓓꓱꓼ ꓓꓳ ꓡ ꓟ ꓬꓲ ꓢꓶꓽ ꓠꓽ ꓐꓬ ꓡꓰ ꓓꓴ ꓓꓰꓽ ꓐꓬ ꓡꓰ ꓓꓴ ꓓꓰꓽ ꓢꓯꓼ ꓐꓽ ꓓꓴ ꓓꓰꓽ ꓪꓴꓽ ꓧꓶ ꓓꓴ ꓓꓰꓽ ꓒꓬꓱꓼ ꓡꓳ꓿ ꓪꓴ-ꓢ ꓔꓯ ꓐꓰ ꓗꓷꓹ ꓶ ꓡꓰ ꓓꓴ ꓓꓰꓽ ꓒꓬꓱꓼ ꓡ ꓪ ꓐꓰ ꓠꓲꓽ ꓠꓲ ꓟꓲꓽ ꓖꓶ ꓡ ꓕꓲ ꓗꓹ ꓐꓷ꓿ ꓓ-ꓠꓲ-ꓡꓲ 4 ꓕꓱ 29꓾ 33 ꓝꓲꓸ ꓗꓪ ꓠꓱ-ꓐꓴ-ꓘꓹ-ꓠꓲ-ꓤ ꓟꓲꓽ ꓟꓽ ꓙꓳ꓿ ꓠꓱ-ꓐꓴ-ꓘꓹ-ꓠꓲ-ꓤ ꓮꓸ ꓫꓵ ꓪꓴꓸ ꓠꓬꓲ ꓟꓲꓽ ꓟꓽ ꓙꓳ ꓥ ꓐꓯ ꓕꓽ ꓠꓽ ꓠꓲ ꓬꓲ ꓠꓽ ꓠꓲ ꓬꓲ ꓠꓲ ꓫꓬꓹ ꓦ ꓟ ꓢꓲꓹ ꓪꓰ ꓐꓱ ꓪ ꓔꓲ ꓢꓲꓹ ꓪꓰ ꓐꓱ ꓗꓪ ꓕꓱ ꓡꓱ ꓪꓴꓸ ꓟ ꓖꓶ ꓓꓵꓽ ꓙ ꓟꓶ ꓟꓶ ꓫꓬꓹ ꓔꓳ ꓫꓵꓽ ꓥ ꓐꓯ ꓥ꓿ ꓮꓸ ꓙꓰ ꓟ ꓡꓰ ꓠꓬꓲ ꓟꓴꓽ ꓗꓪ ꓙꓳ ꓬꓲ ꓓꓯꓹ ꓞꓰꓻ ꓡ ꓠꓹ ꓪꓴꓸ ꓡꓰ ꓚꓴꓽ ꓬꓰ ꓟ ꓘꓶꓸ ꓙꓳ ꓢꓲ ꓠꓲ ꓪꓴꓸ ꓡꓰ ꓢꓲꓹ ꓪꓰ ꓐꓱ ꓗꓪ ꓥ ꓟꓲ ꓓꓯꓹ ꓕꓲ ꓡ ꓠꓹ ꓫꓵꓽ ꓢꓲ ꓠꓬꓲ ꓟꓴ ꓟꓲ ꓠꓯ ꓕꓲ ꓢꓶꓽ ꓡꓰ ꓐꓰ ꓕꓱ ꓡꓱ ꓮ ꓟꓴ ꓕꓲ ꓕ ꓗꓪ ꓦ ꓡ ꓡ ꓮ ꓔꓯ ꓝꓲ ꓪꓴꓸ ꓗꓪ ꓚꓳ ꓚꓳ ꓠꓬꓹ ꓢꓲ ꓗꓹ ꓛꓲ ꓠꓲ ꓟꓲ ꓓꓳꓽ ꓧꓪ ꓠꓲ ꓗꓷ ꓘꓹ ꓠꓲ ꓪꓴꓸ ꓗ ꓡ ꓟ ꓠꓬ ꓮꓸ ꓫꓵ ꓪꓴꓸ ꓠꓬꓲ ꓬꓲ ꓠꓽ ꓖꓳ ꓗꓪ ꓟꓲꓽ ꓟꓽ ꓙꓳ ꓢꓲ ꓢꓲꓹ ꓪꓰ ꓐꓱ ꓤ ꓗꓪ ꓕꓱ ꓡꓱ ꓐꓰ ꓟꓲꓽ ꓦꓲ ꓤ ꓒꓲꓽ ꓒꓲꓽ ꓐꓰ ꓚꓳ ꓙꓳˍ ꓟ ꓦꓬꓼ ꓠꓬꓲ ꓠꓯꓸꓼ ꓗꓪ ꓠꓱ-ꓐꓴ-ꓘꓹ-ꓠꓲ-ꓤ ꓠꓴ ꓕꓲ ꓑꓹ ꓫꓵꓽ ꓟꓲ ꓟꓽ ꓙꓳˍ ꓢꓲꓽ ꓡ ꓐꓯ ꓠꓬ ꓬꓲ ꓖꓼ ꓫꓵꓽ ꓟꓲ ꓟꓽ ꓙꓳ ꓐꓷ꓿ ꓮ ꓕꓯ ꓬꓲ ꓠꓲꓽ ꓟ ꓠꓯꓸꓼ ꓗꓪ ꓓꓵꓽ ꓙꓽ ꓡꓳ꓿ ꓟꓬ ꓢꓶꓽ ꓟꓳꓻ ꓡꓰꓳ꓿ ꓐ-ꓐꓲ-ꓡꓴ ꓡꓳ ꓒꓱ ꓓꓽ ꓟ ꓔꓯ ꓟꓳꓻ ꓡꓰ ꓕꓯ ꓠꓬ ꓮꓽ ꓠꓽ ꓕꓱ ꓟ ꓠꓽ ꓥ ꓚꓴꓽ ꓬꓲꓹ ꓗꓪ ꓐꓰ ꓥ ꓪꓽ ꓠꓬꓲˍ ꓟ ꓗꓪ ꓐꓰ ꓥꓪ ꓢꓷꓸ ꓠꓲꓹ ꓗꓪ ꓐꓰ ꓫꓬꓹ ꓔ ꓟ ꓐ-ꓐꓲ-ꓡꓴ ꓡꓳ ꓒꓱ ꓥ ꓡꓲ ꓑꓸ ꓡꓲ ꓒꓲꓼ ꓮꓽ ꓙꓵ ꓥ ꓟꓲ ꓡꓳ ꓒꓱ ꓜꓯꓻ ꓔ ꓟ ꓔꓯ ꓜꓶꓻ ꓔ ꓟ ꓔꓯ ꓚꓬꓹ ꓕꓴꓽ ꓔ ꓟ ꓔꓯ ꓟꓳꓻ ꓔ ꓠꓽ ꓮꓽ ꓠꓽ ꓮ ꓑ ꓠꓲ-ꓐꓴ-ꓘꓹ-ꓠꓲ-ꓤ ꓔꓬ ꓮꓽ ꓠꓬꓲ ꓔꓲ ꓚꓴꓽ ꓬꓲꓹ ꓙꓳˍ ꓟꓲ ꓥꓪ ꓔꓯ ꓕꓲ ꓜꓶꓻ ꓗꓸ ꓠꓯꓸ ꓕꓲ ꓜꓶꓻ ꓟꓲ ꓓꓳꓽ ꓖꓶ ꓡ ꓥꓳ ꓐꓯ ꓠꓴ ꓚꓲ ꓛꓬ ꓓꓻˍ ꓟ ꓔꓯ ꓛꓱꓽ ꓢꓲ ꓠꓲ ꓢ-ꓓꓯ ꓟ ꓠꓲ ꓕꓱ ꓡꓱ ꓗꓷ ꓩꓴ ꓡ ꓢꓲ ꓠꓲ ꓘꓶꓽ ꓘꓹ ꓠꓲꓹ ꓘꓹ ꓟ ꓓꓵꓽ ꓡꓳ꓿ ꓟꓴꓽ ꓗꓪ ꓗꓪ ꓐꓰ ꓢꓯꓼ ꓕꓲ ꓟ ꓓꓳ ꓡ꓿ ꓠꓱ-ꓐꓴ-ꓘꓹ-ꓠꓲ-ꓤ ꓔꓯ ꓢꓯꓼ ꓕꓲ ꓟ ꓓꓳ ꓡ ꓕꓯ ꓠꓴ ꓠꓬ ꓞꓳ ꓤ ꓗꓳ ꓡꓳ ꓗꓪ ꓐꓰ ꓓꓳ ꓙꓰ ꓢꓲ ꓠꓬꓲ ꓙꓱꓽ ꓤ ꓗꓳ ꓡꓳ ꓗꓪ ꓔꓬ ꓡ ꓗꓷ ꓡꓰˍ ꓥꓳ ꓐꓯ ꓕꓯ ꓫꓵꓻ ꓘꓳꓼ ꓮꓸ ꓠꓬꓲꓽˍ ꓡꓰ ꓐꓰ ꓫꓵꓸ ꓖ ꓤ ꓟ ꓫꓵꓻ ꓘꓳꓼ ꓒꓬꓱꓼ ꓡꓳ꓿ ꓮꓸ ꓫꓵ ꓪꓴꓸ ꓠꓬꓲ ꓬꓲ ꓠꓬ ꓚꓬꓹ ꓓꓯꓽ ꓢꓲ ꓗꓪ ꓢꓲ ꓣꓱ ꓐꓱ ꓓꓯꓽ ꓢꓲ ꓗꓪ ꓚꓳ ꓚꓳ ꓔꓬ ꓢꓲ ꓮꓸ ꓫꓵ ꓟꓲꓽ ꓤ ꓖꓶ ꓟꓽ ꓙꓳ ꓙꓳ ꓦ ꓡ ꓤ ꓐꓯ ꓠꓲ ꓮ ꓡꓲ ꓥ ꓠꓲꓹ ꓟ ꓢꓲ ꓡꓲ ꓤ ꓐꓯ ꓠꓲ ꓓꓪ ꓓꓪ ꓕꓯ ꓡꓲ ꓛꓳꓽ ꓛꓳ ꓗꓽ ꓢꓲ ꓠꓲ ꓚꓱ ꓚꓱ ꓠꓬꓹ ꓟ ꓗꓪ ꓠꓽ ꓠꓲ ꓠꓴ ꓟꓲꓽ ꓟꓽ ꓙꓳ ꓢꓽ ꓐꓯ ꓡꓯ ꓐꓯ ꓢꓲ ꓠꓲ ꓢ-ꓓꓯ ꓡꓰ ꓟꓲꓽ ꓖꓶ ꓡ ꓕꓯ ꓘꓶꓽ ꓘꓹ ꓠꓲꓹ ꓘꓹ ꓟ ꓖꓶ ꓡ ꓕꓯ ꓮꓸ ꓠꓬꓲꓽ ꓫꓵꓽ ꓘꓳꓼ ꓬꓰ ꓗꓽ ꓔ ꓓꓴ ꓟ ꓖꓯ ꓮ ꓠꓬꓲ ꓓꓰ ꓠꓲ ꓪꓴꓽ ꓧꓶ ꓡꓰ ꓟꓽ ꓢꓷ ꓬꓲ ꓖꓶ ꓪꓴꓸ ꓕꓲ ꓦꓬꓼ ꓠꓬꓲ ꓠꓯꓸꓼ ꓗꓪ ꓫꓵꓻ ꓘꓳ ꓡꓳ ꓕꓽ ꓢꓲ ꓪꓴ-ꓢ ꓡꓰ ꓮꓸ ꓠꓬꓲꓽ ꓠꓲꓽ ꓟ ꓟ ꓣꓴ ꓪꓴ ꓢꓲ ꓞꓳ ꓤ ꓠꓲꓽ ꓟ ꓟ ꓑ ꓩꓴ ꓡ ꓕꓽ ꓢꓲ ꓠꓲ ꓕꓲ ꓧꓳ ꓪ ꓔꓲ ꓔꓲ ꓠꓲ ꓬꓲ ꓪꓸ ꓢꓲꓽ ꓪ ꓟꓯꓻ ꓟ ꓕꓲ ꓢꓷꓸ ꓪ ꓓ ꓥ꓿ ꓖꓳ ꓟ ꓗꓪ ꓚꓳꓸ ꓠꓬ ꓟꓳꓻ ꓡꓳꓹ ꓬꓰ ꓢꓴ ꓬꓲꓼ ꓧꓳꓽ ꓧꓪꓽ ꓪꓴ-ꓢ ꓓꓰꓽ ꓪꓴ-ꓢ ꓥ ꓐꓷ ꓐꓯ ꓢꓲ ꓠꓲ ꓬꓲ ꓠꓬ ꓖꓳ ꓕꓲ ꓠꓬꓲ ꓗꓪ ꓐꓰ ꓪꓴ-ꓢ ꓔꓯ ꓙꓳ ꓒꓵꓽˍ ꓟ ꓬꓲ ꓓꓽ ꓟ ꓕꓱ ꓡꓱ ꓒꓬꓱꓼ ꓡ ꓓꓴ ꓟ ꓥ ꓪ꓿ ꓕꓱ ꓟ ꓠꓱ-ꓐꓴ-ꓘꓹ-ꓠꓲ-ꓤ ꓟꓲꓽ ꓟꓽ ꓙꓳ ꓢꓲ ꓟꓲꓽ ꓖꓶ ꓡ ꓕꓯ ꓫꓸ ꓙꓵˍ ꓟ ꓟꓲꓽ ꓖꓶ ꓡ ꓥ꓿ ꓢ-ꓓꓯ ꓠꓲ ꓖꓶ ꓡ ꓕꓯ ꓠꓬ ꓗꓹ ꓛꓲ ꓬꓲꓼ ꓔꓬ ꓢ ꓙꓳ ꓢꓳ ꓫꓵꓽ ꓟꓽ ꓖꓶ ꓡ꓾ ꓫꓸ ꓙꓵˍ ꓟ ꓖꓶ ꓡ꓿ ꓓ-ꓪꓵ ꓪ ꓔꓲ꓾ ꓓ-ꓪꓵ ꓪ ꓔꓲ ꓕꓱ ꓟ ꓠꓬ ꓙꓳˍ ꓐꓷ ꓟꓯꓼ ꓢꓲꓽ ꓒ ꓓꓽ ꓟ ꓙꓳˍ ꓐꓷ ꓠꓬ ꓟꓯꓼ ꓘꓶꓽ ꓗꓪ ꓟꓯꓼ ꓢꓰꓼ ꓡꓯꓽ ꓘꓳ ꓔꓬ ꓥ꓿ ꓖꓳ ꓡꓱ ꓥ ꓟꓲ ꓓ-ꓪꓵ ꓪ ꓔꓲ ꓕꓱ ꓟ ꓠꓽ ꓠꓲ ꓟꓯꓼ ꓗꓷ ꓟꓽ ꓙꓰ꓿ ꓙꓱ-ꓣꓴ-ꓢ-ꓡꓱ ꓗꓪ ꓬꓲ ꓦꓲ ꓗꓪ ꓔꓬ ꓗꓹ ꓠꓬ ꓢꓲ ꓠꓲ ꓬꓲ ꓔ ꓗꓹ ꓠꓬ ꓬꓲ ꓟꓶ ꓗꓹ ꓠꓬ ꓪꓴꓸ ꓡꓰ ꓬꓲ ꓟꓶ ꓗꓹ ꓠꓬ ꓟꓳꓼ ꓡꓳ ꓔꓱꓹ ꓫꓵˍ ꓬꓲ ꓟꓶ ꓗꓹ ꓚꓳꓹ ꓠꓬ ꓢꓲ ꓠꓲ ꓚꓽ ꓚꓽ ꓐꓯ ꓥꓳ ꓐꓯ ꓠꓬ ꓟꓶꓽ ꓶꓻ ꓡꓰ ꓕꓲ ꓕꓴ ꓫꓵꓽ ꓠꓽ ꓬꓲ ꓟꓶ ꓗꓹ ꓠꓬ ꓢꓲ ꓠꓲ ꓦ ꓑꓸ ꓔꓴ ꓡ ꓔꓴ ꓡ ꓠꓲ ꓟꓬ ꓢꓶꓽ ꓤ ꓡꓰ ꓜꓲꓼ ꓢꓲ ꓜꓲꓼ ꓠꓲ ꓔꓴ ꓗ ꓡ ꓕꓽ ꓬꓲ ꓪ ꓔꓲ ꓦꓲ ꓪꓴꓸ ꓓꓵ ꓓꓰ ꓗꓪ ꓕꓱ ꓡꓰ ꓟꓲꓽ ꓦꓲ ꓤ ꓒꓲꓽ ꓒꓲꓽ ꓐꓯ ꓠꓲ ꓚꓳ ꓗꓹ ꓠꓬ ꓥ꓿ ꓕꓱ ꓡꓱ ꓚꓳ ꓗꓹ ꓠꓬꓲ ꓟ ꓜꓽ ꓟꓶ ꓠꓬꓲ ꓠꓯꓸꓼ ꓗꓪ ꓠꓴ ꓟꓯꓼ ꓢꓲꓽ ꓒ ꓓꓽ ꓟ ꓙꓳ ꓐꓷ ꓪꓴꓸ ꓠꓽ ꓢꓯꓼ ꓟ ꓘꓶꓽ ꓗꓪ ꓛꓴꓽ ꓙꓳ ꓢꓲ ꓔꓯ ꓓꓶꓽ ꓡꓯꓽ ꓘꓳ ꓢꓲ ꓠꓲ ꓑꓵꓺ ꓔꓬ ꓟ ꓠꓽ ꓠꓲ ꓠꓴ ꓠꓽ ꓠꓲ ꓮꓸ ꓫꓵ ꓟꓲꓽ ꓖꓶ ꓟꓽ ꓙꓳ ꓙꓳ ꓕꓱ ꓗꓪ ꓚꓳ ꓠꓬꓲ ꓢ ꓐꓴ ꓡꓯ ꓐꓯ ꓢꓲ ꓠꓲ ꓠꓲꓽ ꓟ ꓟꓳꓻ ꓡꓰ ꓢꓲ ꓠꓲ ꓒꓰꓽ ꓠꓴ ꓟꓲꓽ ꓟꓽ ꓙꓳ ꓢ ꓐꓴ ꓠꓲ ꓟꓲꓽ ꓖꓴ ꓠꓲ ꓙꓱꓽ ꓔꓯ ꓛꓳ ꓛꓳ ꓪꓴꓸ ꓕꓽ ꓤ ꓟꓶ ꓤ ꓕꓲ ꓣꓳ ꓟꓳꓻ ꓡ ꓪ꓿ ꓟꓳꓻ ꓡ ꓕꓽ ꓠꓽ ꓠꓲ ꓬꓲ ꓟꓬ ꓢꓶꓽ ꓗꓪ ꓟꓳꓻ ꓡꓰ ꓕꓯ ꓠꓬ ꓬꓲ ꓫꓸ ꓪ ꓕꓱ ꓓꓳ ꓡꓳ꓿ ꓟꓯꓼ ꓤ ꓝꓲ ꓩꓴ ꓗꓷ ꓢꓲ ꓖꓳ ꓕꓲ ꓣꓳ ꓟ ꓤ ꓟꓶ ꓤ ꓟ ꓔꓯ ꓧꓳꓽ ꓔꓯꓹ ꓡꓯ ꓕꓱ ꓐꓯ ꓗꓽ ꓖꓶꓳ꓿ ꓪꓴꓸ ꓕꓽ ꓠꓬ ꓪꓴꓻ ꓡꓰ ꓬꓸ ꓦꓲ ꓢꓲ ꓟ ꓥ ꓐꓷ ꓖꓳ ꓟ ꓔꓯ ꓧꓳꓽ ꓔꓯꓹ ꓡ꓿ ꓖꓳ ꓟ ꓐꓰ ꓔꓬ ꓗꓷ ꓠꓬ ꓤ ꓠꓱ ꓶꓻ ꓡꓰꓳ꓿ ꓪꓴꓸ ꓗꓪ ꓚꓴꓸ ꓠꓯ ꓠ ꓔ ꓠ ꓕꓲ ꓟ ꓪꓴ-ꓢ ꓠꓲ ꓝꓲ ꓩꓴ ꓡ ꓢꓲ ꓠꓲ ꓟꓷꓽ ꓠꓷꓹ ꓝꓸ ꓒ ꓠ ꓔ ꓠ꓾ ꓠ ꓔ ꓠ ꓔꓯ ꓖꓶ ꓓ-ꓪꓵ ꓪ ꓔꓲ ꓔꓯ ꓖꓶ ꓠꓲ ꓓ-ꓪꓵ ꓪ ꓔꓲ ꓔꓯ ꓖꓶ ꓮꓽ ꓘꓶꓸ ꓪꓽ ꓠꓬꓲ ꓠ ꓔꓲ ꓠꓲ ꓐꓯ ꓖꓳ ꓫꓵꓽ ꓕꓲ ꓣꓳ ꓪ ꓐꓷ꓿ ꓠꓴ ꓗꓴꓷꓼ ꓗꓪ ꓠꓬ ꓙꓳ꓿ ꓕꓱ ꓟ ꓠꓽ ꓠꓲ ꓕꓱ ꓗꓪ ꓓ-ꓪꓵ ꓔꓯ ꓠꓲ 2 ꓢ-ꓟꓴ-ꓬꓲ ꯊꓳ 11 ꓕꓱ 1 ꓝꓲ 4 ꓝꓲ ꓠꓯꓸꓼ ꓗꓪ ꓙꓳ꓿ ꓠꓴ ꓗꓴꓷꓼ ꓗꓪ ꓠꓬ ꓞꓳ ꓐꓳ ꓔ ꓟ ꓮ ꓣꓳ ꓬꓲ ꓔꓴ ꓬꓲ ꓟꓶꓽ ꓙꓳ ꓬꓲ ꓕꓲ ꓟ ꓙꓳ ꓥ꓿ ꓪꓴꓸ ꓕꓯ ꓪꓴꓸ ꓟ ꓑ ꓕꓲ ꓗꓪ ꓥꓳ ꓐꓯ ꓠꓽ ꓠꓲ ꓞꓳ ꓫꓸ ꓞꓳ ꓐꓲ ꓡꓯꓼ ꓟꓶ ꓛꓲ ꓟ ꓕꓲ ꓟ ꓬꓲ ꓣꓳ ꓕꓲ ꓟ ꓙꓳ ꓥ꓿ ꓕꓲ ꓐꓯ ꓗꓹ ꓠꓬ ꓤꓲ ꓠꓲ ꓕꓲ ꓗꓷ ꓕꓯ ꓪꓴꓸ ꓕꓯ ꓪꓰ ꓤ ꓡꓳ ꓙꓳ ꓞꓳ ꓐꓳ ꓒ ꓦꓲ ꓗꓪ ꓪꓰ ꓤ ꓡ ꓕꓯ ꓪꓰ ꓤ ꓘꓳ ꓣꓴ ꓓꓴ ꓟ ꓠꓽ ꓠꓲ ꓬꓲ ꓣꓳ ꓬꓲ ꓔꓴ ꓟꓶ ꓥ ꓠꓲ ꓟꓽ ꓢꓰꓼ ꓢꓲ ꓠꓲ ꓙꓳ ꓟꓶ ꓛꓲ ꓟ ꓮ ꓣꓳ ꓕꓲ ꓟ ꓙꓳ ꓓꓴ ꓟ ꓢꓰꓼ ꓢꓲ ꓠꓲ ꓬꓲ ꓪꓰ ꓤ ꓔꓯ ꓞꓳ ꓐꓳ ꓓꓽ ꓟ ꓠꓲ ꓘꓳ ꓣꓴ ꓗꓷꓳ꓿ ꓪ ꓔꓲꓳ ꓣꓳ ꓗꓴꓷꓼ ꓗꓪ ꓕꓱ ꓡꓱ ꓙꓳ ꓕꓽ ꓙꓵꓽ ꓗ ꓟ ꓡꓰ ꓬꓰ ꓡꓰ ꓐꓯ ꓐꓯ ꓟꓴ ꓟ ꓡꓰ ꓫꓬꓹ ꓡꓰ ꓐꓯ ꓫꓵꓽ ꓪꓴ ꓟ ꓠ ꓠꓬꓲ ꓕꓽ ꓠꓬ ꓓ-ꓪꓵ ꓠꓬ ꓠꓲꓹ ꓟ ꓦꓶ ꓥ ꓗꓴꓷꓼ ꓗꓪ ꓥꓪ ꓙꓲˍ ꓟ ꓗꓴꓷꓼ ꓠꓲꓹ ꓗꓪ ꓕꓱ ꓡꓱ ꓔꓳ ꓫꓵꓽ ꓞꓳ ꓤ ꓔꓲ ꓚꓬꓹ ꓚꓬ ꓐꓯ ꓕꓲ ꓑ ꓔꓲ ꓑ ꓫꓵ ꓬꓲ ꓧꓪꓽ ꓠꓽ ꓬꓲ ꓧꓶꓽ ꓔꓶ ꓔꓶ ꓕꓳ ꓢꓲ ꓠꓲ ꓔꓵꓸ ꓡꓰ ꓟꓽ ꓔꓵꓸ ꓔꓵꓸ ꓖꓪ ꓐꓳ ꓡꓳ ꓔꓯ ꓐꓳ ꓡꓳ ꓤ ꓬꓰ ꓩꓴ ꓓꓴ ꓥ ꓪ ꓐꓯ ꓗꓹ ꓠꓬ ꓮ ꓐ ꓔꓳ ꓐꓯ ꓡ ꓕꓽ ꓠꓽ ꓠꓲ ꓓ-ꓪꓵ ꓪ ꓔꓲꓳ ꓪꓴꓸ ꓟ ꓠꓴ ꓥꓳ꓿ ꓪꓴꓸ ꓡꓰ ꓐꓯ ꓡ ꓕꓽ ꓠꓽ ꓮꓽ ꓘꓶꓸ ꓠꓻ ꓡꓰꓳ ꓡꓯ ꓥ꓿ ꓪꓴꓸ ꓟ ꓠꓴ ꓥꓳ꓿ ꓮ ꓡꓲꓳ ꓐꓯ ꓠꓬ ꓠꓴ ꓦꓲ ꓢꓲ ꓟ ꓠꓽ ꓟꓬꓹ ꓙꓳˍ ꓢꓲꓽ ꓥ꓿ ꓠꓴ ꓠꓽ ꓪ ꓔꓲ ꓪ ꓔꓲ ꓥ꓿ ꓙꓳˍ ꓪꓴꓻ ꓡꓰ ꓬꓰ ꓠꓽ ꓬꓲ ꓦꓲ ꓢꓲ ꓟ ꓠꓽ ꓕꓲ ꓟ ꓙꓳˍ ꓡꓰ꓿ ꓖꓳ ꓟ ꓮꓸ ꓫꓵ ꓪꓴꓸ ꓠꓬꓲ ꓠꓴ ꓕꓱ ꓡꓱ ꓬꓰ ꓥ ꓐꓯ ꓠꓴ ꓟ ꓔꓯ ꓢꓲ ꓪꓴꓸ ꓡꓰ ꓩꓴ ꓡ ꓪ꓿ ꓪꓴꓸ ꓗꓪ ꓙꓳ ꓠꓽ ꓠꓲ ꓠꓬꓲꓸ ꓟꓲ ꓗꓪ ꓐꓰ ꓗꓳꓸ ꓑꓳꓸ ꓠꓴ ꓜꓶꓻ ꓠꓴ ꓦꓬꓼ ꓠꓬꓲ ꓗꓪ ꓠꓬ ꓮꓸ ꓕꓽ ꓘꓶꓽ ꓗꓪ ꓢꓯꓸ ꓔꓬ ꓠ ꓗꓹ ꓥꓳ꓿ ꓮꓸ ꓕꓽ ꓠꓬ ꓛꓴꓽ ꓙꓳ ꓢꓴ ꓠꓲ ꓠꓴ ꓔꓯ ꓢꓰꓼ ꓡ ꓟꓽ ꓥ꓿ ꓠꓴ ꓦꓲ ꓘꓴꓽ ꓗꓪ ꓙꓳ ꓮꓸ ꓕꓽ ꓛꓶꓽ ꓟ ꓕꓲ ꓗꓸ ꓠꓽ ꓕꓲ ꓗꓸ ꓓꓳ ꓡ ꓢꓲ ꓠꓲ ꓠꓴ ꓠꓻ ꓡꓰˍ ꓥꓳ꓾ ꓠꓴ ꓫꓸ ꓙꓵ ꓡꓰˍ ꓥꓳ ꓐꓯ ꓓꓴ ꓟ ꓪꓴ-ꓢ ꓡꓰ ꓕꓱ ꓡꓱ ꓐꓯ ꓩꓴ ꓡ ꓐꓷ ꓥꓳ꓿ ꓕꓱ ꓗꓪ ꓔꓱꓹ ꓠꓬꓲ ꓕꓯ ꓓ-ꓪꓵ ꓪ ꓔꓲ ꓠꓬ ꓚꓽ ꓚꓽ ꓐꓯ ꓥꓳ ꓐꓯ ꓠꓬ ꓦꓬꓼ ꓠꓬꓲ ꓖꓳ ꓟ ꓠꓯꓸꓼ ꓗꓪ ꓠꓬ ꓪ ꓔꓲ ꓠꓬ ꓟꓲꓸ ꓕꓯ ꓗꓪ ꓙꓰ ꓢꓲ ꓠꓬꓲ ꓟꓯꓼ ꓤ ꓐꓴ ꓠꓬ ꓗꓸ ꓠꓯꓸ ꓢꓲ ꓗꓪ ꓖꓼ ꓫꓵꓽ ꓬꓲ ꓡꓲꓽ ꓥ꓿ ꓪꓴꓸ ꓗꓪ ꓠꓲ ꓢꓲ ꓠꓲ ꓪ ꓔꓲ ꓮ ꓟꓶ ꓪ ꓪ ꓔꓲ ꓡꓰ ꓐꓰ ꓟꓽ ꓗꓹ꓿ ꓦꓬꓼ ꓠꓬꓲ ꓖꓳ ꓟ ꓗꓪ ꓠꓬ ꓪ ꓔꓲ ꓟ ꓠ ꓐꓽ ꓕꓲ ꓩꓴ ꓖꓳ ꓟ ꓗꓸ ꓠꓯꓸ ꓟꓯꓼ ꓤ ꓖꓼ ꓛꓳꓽ ꓙꓳ ꓢꓴ ꓔꓯ ꓓꓶꓽ ꓡꓯꓽ ꓘꓳ ꓕꓲ ꓓꓶꓽ ꓡꓯꓽ ꓘꓳ ꓥ꓿ ꓖꓳ ꓡꓱ ꓥ ꓟꓲ ꓓ-ꓪꓵ ꓠꓬ ꓕꓱ ꓡꓱ ꓟꓽ ꓬꓰ꓿ ꓬꓲ ꓟꓲꓽ ꓐꓬꓱꓽ ꓘꓶꓽ ꓠꓽ ꓔ ꓢꓲ ꓠꓬꓲ ꓟꓲꓽ ꓟꓽ ꓙꓳˍ ꓕꓯ ꓢ-ꓓꓯ ꓡꓰ ꓟꓲꓽ ꓩꓴ ꓡ ꓕꓯ ꓫꓵꓻ ꓕꓲ ꓠꓬꓲ ꓗꓪ ꓛꓲ ꓬꓲꓼ ꓟꓬ ꓙꓲ ꓙꓲ ꓘꓳ ꓠꓬꓹ ꓟꓽ ꓟꓶ꓿ ꓮ ꓡꓲ ꓕꓲ ꓑꓹ ꓢ ꓡ ꓕꓽ ꓛꓲ ꓟ ꓠꓬ ꓗꓪ ꓗꓸ ꓡ ꓥ ꓢꓶ ꓐꓯ ꓓꓴ ꓟ ꓙꓬꓽ ꓫꓸ ꓠꓲ ꓠꓲꓹ ꓟ ꓪꓴꓽ ꓧꓶ ꓠꓲ ꓬꓲ ꓖꓳ ꓡꓱ ꓗꓷ ꓡꓰ ꓪ꓿ ꓓ-ꓪꓵ ꓕꓲ ꓜꓶ ꓡꓱꓸꓼ ꓗꓪ 2 ꓢ-ꓟꓴ-ꓬꓲ ꓕꓳ ꓶ ꓠꓯꓸꓼ ꓗꓪ 12 ꓕꓱ 10 ꓝꓲꓸ ꓗꓪ ꓖꓳ ꓡꓱ ꓐꓳ ꓔ ꓐꓷ꓿ ꓥ ꓪꓽ ꓬꓲꓼ ꓤ ꓠꓬꓲ ꓤ ꓐꓴ ꓢ-ꓓꓯ ꓠꓲ ꓟꓲꓽ ꓖꓶ ꓡ ꓕꓲ ꓫꓵꓽ ꓟ ꓠꓬ ꓗꓹ ꓛꓲ ꓓꓴ ꓠꓲꓹ ꓟ ꓢ ꓓꓴ ꓔꓬ ꓑꓬꓱꓽ ꓓꓴ ꓔꓬ ꓙꓵꓻ ꓓꓴ ꓟꓽ ꓥ ꓐꓰ ꓢꓷꓸ ꓡꓰ ꓪ ꓓꓻ ꓥ꓿ ꓠꓬꓲꓸ ꓟꓲꓽ ꓔꓯ ꓥꓳꓽ ꓕꓲ ꓟ ꓐꓯ ꓕꓯ ꓠꓬ ꓕꓱ ꓡꓱ ꓓꓵꓽ ꓙꓽ ꓓꓴ ꓙꓳˍ ꓥ꓿ ꓪꓰ ꓗ ꓪꓰ ꓗ ꓬꓲ ꓖꓳꓽ ꓕꓲ ꓟ ꓔꓯ ꓠꓴ ꓓꓵꓽ ꓙꓽ ꓠꓬꓲ ꓣꓳꓽ ꓠꓲꓹ ꓢꓪꓸ ꓕꓱ ꓮꓸ ꓫꓵ ꓟꓽ ꓙꓳ ꓬꓲ ꓖꓳꓽ ꓥꓳ ꓬꓲ ꓖꓳꓽ ꓥꓳ꓿ ꓧꓪꓽ ꓞꓷꓹ ꓟ ꓖꓶ ꓖꓳ ꓡꓱ ꓪ꓾ ꓮꓸ ꓫꓵ ꓖꓶ ꓖꓳ ꓡꓱ ꓪ꓾ ꓬꓲ ꓖꓳꓽ ꓥꓳ ꓕꓱ ꓝꓲ ꓖꓶ ꓟꓽ ꓐ ꓡ꓿ ꓞꓳ ꓤ ꓠꓬ ꓕꓱ ꓡꓱ ꓓꓵꓽ ꓙꓽˍ ꓥꓳ꓿ ꓖꓳ ꓡꓱ ꓥ ꓟꓲ ꓝꓲꓸ ꓐꓰ ꓓꓵꓽ ꓙꓽ ꓠꓬꓲ ꓕꓽ ꓕꓱ ꓟ ꓠꓬ ꓢꓯꓸ-ꓢꓲ ꓢꓳ ꓢꓴ ꓢꓲ ꓢꓷꓸ ꓥ꓿ ꓣꓳ ꓟꓽ ꓢꓷꓸ꓿ ꓬꓲꓻ ꓐꓬꓱ ꓟ ꓗꓪ ꓕꓱ ꓡꓱ ꓐꓰ ꓬꓲ ꓗ ꓖꓴ ꓟ ꓕꓱ ꓡꓱ ꓔꓵꓸ ꓪꓴꓸ ꓕꓽ ꓠꓽ ꓠꓲ ꓟꓲꓽ ꓦꓲ ꓟ ꓓꓳ ꓡ ꓥꓳ꓿ ꓟꓲꓽ ꓦꓲ ꓟ ꓑꓳꓽ ꓔꓳꓹ ꓑꓳꓽ ꓔꓳꓹ ꓕꓱ ꓡꓱ ꓓꓳ ꓡ ꓥ꓿ ꓪꓰ ꓗ ꓕꓱ ꓟ ꓬꓲ ꓘꓴꓽ ꓗꓪ ꓠꓬ ꓬꓲ ꓖꓴ ꓠꓬ ꓕꓯ ꓡꓰ ꓟꓽ ꓙꓳ꓿ ꓧꓪꓽ ꓞꓷꓹ ꓖꓳ ꓡꓱ ꓠꓬ ꓟꓲꓽ ꓦꓲ ꓓꓵꓽ ꓡꓰ꓾ ꓟꓲꓽ ꓦꓲ ꓓꓳ ꓡ ꓠꓬ ꓬꓲꓻ ꓙꓬ ꓓꓵꓽ ꓡꓰ꓿ ꓕꓱ ꓡꓱ ꓔ ꓟ ꓡꓰ ꓐꓰ ꓣꓳ ꓞꓳ ꓤ ꓟꓲ ꓠꓯ ꓞꓳ ꓤ ꓐꓴ ꓖꓳ ꓓꓱ ꓠꓯꓸꓼ ꓗꓪ ꓥ ꓟꓲ ꓬꓲ ꓖꓳ ꓡꓱ ꓥ꓿ ꓪꓴ-ꓢ ꓕꓲ ꓛꓱꓽ ꓟ ꓔꓬ ꓖꓴ ꓟ ꓪꓴ-ꓢ ꓕꓲ ꓛꓱꓽ ꓟ ꓔꓬ ꓠꓬꓹ ꓥꓳ ꓐꓯ ꓥꓳ ꓐꓯ ꓠꓬ ꓢ-ꓓꓯ ꓟ ꓠꓬ ꓓꓵꓽ ꓡ ꓟꓽ ꓠ꓿ ꓳꓸ ꓟ ꓐꓲ ꓓꓽ ꓟ ꓑꓶꓸ ꓓꓴ ꓪꓴꓸ ꓘꓪ ꓠꓲꓹ ꓢꓲ ꓠꓲ ꓓ-ꓪꓵ ꓟꓴꓽ ꓖꓪ 1 ꓕꓱ 1 ꓝꓲꓸ ꓗꓪ ꓐꓰ 3 ꓝꓲꓸ ꓗꓪ ꓛꓲ ꓡꓳꓸ ꓠꓬ ꓕꓯ ꓕꓱ ꓡꓱ ꓐꓯ ꓥ꓿ 3 ꓝꓲꓸ ꓗꓪ ꓬꓲꓻ ꓧꓳꓽ ꓧꓪ ꓙꓵꓽ ꓗ ꓔꓯ ꓟꓳꓼ ꓡꓳ ꓢ ꓘꓪ ꓓꓵꓽ ꓙꓽ ꓖꓪꓽ ꓠꓬꓲ ꓔꓬ ꓢꓴ ꓠꓬ ꓬꓲꓻ ꓙꓬ ꓡꓳ ꓘꓶꓽ ꓗꓪ ꓔꓶ ꓔ ꓟ ꓢꓲꓹ ꓜꓲꓼ ꓡꓰ ꓐꓰ ꓐꓯ ꓠꓯ ꓟꓳꓼ ꓡꓳꓸ ꓡꓰ ꓓꓵꓽ ꓙꓽ ꓢ ꓘꓪ ꓡꓰ ꓓꓵꓽ ꓙꓽ ꓮ ꓕꓯ ꓡꓰ ꓓꓵꓽ ꓙꓽ ꓕꓯ ꓠꓲꓽ ꓟ ꓣꓳ ꓔꓯ ꓠꓲꓽ ꓟ ꓬꓰ ꓟꓽ ꓠꓳ꓿ ꓠꓲꓽ ꓟ ꓕꓱ ꓗꓪ ꓓꓵꓽ ꓡ ꓟꓽ ꓠ ꓬꓲ ꓫꓸ ꓟꓽ ꓙꓳ ꓥꓳ ꓢꓯ ꓮꓽ ꓙꓵ ꓡꓱꓸꓼ ꓪꓴ-ꓢ ꓐꓯ ꓘꓶꓽ ꓓꓰꓽ ꓓꓵꓽ ꓕꓽ ꓟ ꓑꓶꓸ ꓓꓴ ꓠꓲꓽ ꓓꓵꓽ ꓒꓲꓼ ꓟꓽ ꓙꓳ ꓐꓯ ꓓꓴ ꓟ ꓔꓯ ꓢꓲ ꓣꓳ ꓔꓯ ꓟꓲ ꓠꓴ ꓪꓽ ꓠꓬ ꓟꓳꓼ ꓡꓳ ꓢ ꓘꓪ꓿ 1 ꓕꓲ-ꓢ-ꓡꓳ-ꓠꓲ-ꓬ ꓕꓳ ꓶ 5 ꓕꓱ 17 ꓝꓲꓸ ꓗꓪ ꓠꓬ ꓟꓽ ꓠꓽ ꓠ ꓪꓽ ꓘꓴ ꓐꓯˍ ꓟ ꓠꓬ ꓠꓲꓽ ꓟꓽ ꓓꓵꓽ ꓡ ꓠꓹ ꓕꓯ ꓥ ꓟꓲ ꓪꓴ-ꓢ ꓐꓰ ꓫꓸ ꓕꓱˍ ꓟ ꓬꓲ ꓙꓵꓹ ꓟ ꓠꓯꓸꓼ ꓗꓪ ꓕꓱ ꓡꓱ ꓐꓰ ꓝꓸ ꓞꓹ ꓐꓯ ꓕꓯ ꓠꓲ ꓣꓳ ꓞꓳ ꓤ ꓕꓲ ꓟ ꓔꓯ ꓣꓳ ꓓꓵꓽ ꓙ ꓠꓬꓲ ꓕꓯ ꓞꓳ ꓤ ꓕꓲ ꓟ ꓗꓪ ꓬꓲ ꓦꓲ ꓟ ꓗꓪ ꓣꓳ ꓠꓲꓹ ꓟꓲꓽ ꓕꓲ ꓟ ꓝꓲ ꓤ ꓐꓯ ꓢꓲ ꓠꓽ ꓗꓷ ꓕꓽ ꓬꓲ ꓖꓶ ꓞꓹ ꓚꓲ ꓞꓹ ꓖꓽ ꓒꓴꓽ ꓤ ꓒꓴꓽ ꓗꓳ ꓓꓳ ꓤ ꓗꓳ ꓓꓳ ꓮꓸ ꓫꓵ ꓮꓸ ꓫꓵ ꓕꓱ ꓡꓱ ꓬꓰ ꓔꓬ ꓕꓽ ꓣꓳ ꓝꓲ ꓠꓯ ꓬꓲ ꓖꓶ ꓟꓲꓽ ꓟ ꓪꓴꓽ ꓧꓶ ꓫꓵꓽ ꓞꓹ ꓚꓲ ꓖꓽ ꓖꓽ ꓣꓳ ꓟꓲꓽ ꓟ ꓖꓶ ꓝꓲ ꓝꓲ ꓟꓽ ꓗꓸ ꓟꓽ ꓘꓳꓼ ꓕꓲ ꓔ ꓥꓳ ꓟꓽ ꓥ꓿ ꓖꓳ ꓡꓱ ꓥ ꓟꓲ ꓖꓳ ꓓꓱ ꓣꓳ ꓟ ꓡꓽ ꓚ ꓓꓳ ꓠꓬꓲ ꓡꓯꓼ ꓓꓵ ꓤ ꓫꓸ ꓠꓬꓲ ꓕꓱ ꓡꓱ ꓐꓰ ꓔ ꓗꓹ ꓠꓬꓲ ꓕꓽ ꓠꓽ ꓠꓲ ꓝꓲ ꓠꓳ ꓪꓴꓸ ꓕꓽ ꓠꓽ ꓠꓲ ꓝꓲ ꓠꓹ ꓥ ꓫꓵꓽ ꓥ꓿ ꓛꓳꓽ ꓒꓯꓹ ꓠꓴ ꓟꓲꓽ ꓟꓽ ꓙꓳ ꓕꓲ ꓑꓸ ꓟꓲꓽ ꓓꓽ ꓟ ꓟꓽ ꓙꓳ ꓐꓯ ꓥ ꓘꓶꓸ ꓣꓱꓽ ꓬꓰ ꓕꓲ ꓟꓲꓽ ꓙꓳ ꓠꓴ ꓥꓪ ꓔꓯ ꓔꓯ ꓬꓰ ꓙ ꓡꓯ ꓢꓲ ꓟ ꓪꓴꓸ ꓡꓰ ꓐꓰ ꓠꓳ ꓬꓰ ꓠꓯ ꓖꓳ ꓡꓱ ꓥ ꓟꓲ ꓬꓲ ꓖꓶ ꓬꓲ ꓟꓲꓽ ꓞꓽ ꓫꓵꓽ ꓥꓳ ꓐꓯ ꓣꓳ ꓖꓶ ꓝꓲ ꓟꓽ ꓠ ꓠꓲꓽ ꓟ ꓖꓶ ꓕꓱ ꓡꓱ ꓔ ꓪ꓿ ꓠꓲꓽ ꓟ ꓥ ꓟꓲ ꓮꓸ ꓫꓵ ꓟꓲꓽ ꓡꓰ ꓟꓽ ꓙꓳˍ ꓟ ꓕꓲ ꓑꓹ ꓗꓪ ꓢꓲ ꓠꓲ ꓣꓳ ꓔꓯ ꓟꓲꓽ ꓟ ꓟꓳꓸ ꓖꓶ ꓡ ꓕꓱ ꓡꓱ ꓟꓳꓸ ꓡ꓿ ꓣꓳ ꓖꓶ ꓟꓲꓽ ꓟꓲꓽ ꓞꓽ ꓔꓬ ꓕꓯ ꓠꓽ ꓠꓲ ꓠꓲꓽ ꓖꓶ ꓟꓲꓽ ꓟ ꓝꓲ ꓗꓸ ꓟꓽ ꓘꓳꓼ ꓝꓲ ꓠꓬꓲ ꓟꓽ ꓟꓶ ꓕꓱ ꓡꓱ ꓔ ꓚꓬꓹ ꓐꓷ꓿ ꓖꓳ ꓡꓱ ꓥ ꓟ ꓑꓶꓸ ꓓꓴ 2 ꓕꓲ-ꓟꓳ-ꓕꓲ-ꓪꓴ ꓕꓳ ꓶ 4 ꓕꓱ 2 ꓝꓲꓸ ꓗꓪ ꓠꓬ ꓕꓱ ꓡꓱ ꓐꓯ ꓥ꓿ ꓕꓲ-ꓟꓳ-ꓕꓲ-ꓪꓴ ꓔꓯ ꓒꓳ-ꓡꓳ ꓡꓰ ꓐꓯ ꓖꓶˍ ꓟ ꓪꓴ-ꓢ ꓐꓯ ꓘꓶ ꓚ ꓟꓸ ꓟ ꓠꓬ ꓐꓯ ꓝꓲꓸ ꓥ ꓟꓽ ꓥ ꓥ ꓟꓲ ꓟꓸ ꓖꓶ꓾ ꓠꓲꓹ ꓟ ꓫꓵꓻ ꓫꓵ ꓟꓸ ꓖꓶ꓾ ꓬꓲ ꓝꓲꓸ ꓔꓯ ꓕꓽ ꓦꓴ ꓠꓬ ꓬꓲ ꓝꓲꓸ ꓐꓯˍ ꓟ ꓠꓬ ꓢ ꓠꓬꓲ ꓟꓶ ꓘꓶ ꓟꓸ ꓟꓲ ꓚ ꓝꓲꓸ ꓥꓳ꓾ ꓛꓳꓽ ꓠꓬꓲ ꓟꓶ ꓘꓶ ꓚ ꓝꓲꓸ ꓥꓳ꓾ ꓢꓲ ꓒꓽ ꓦꓬꓼ ꓠꓬꓲ ꓚ ꓝꓲꓸ ꓥꓳ꓾ ꓮꓽ ꓢꓳ ꓑꓸ ꓡꓰ ꓦꓵꓻ ꓦꓬꓼ ꓠꓬꓲ ꓜꓲꓼ ꓓꓴ ꓟꓸ ꓟꓲ ꓚ ꓝꓲꓸ ꓥꓳ꓿ ꓘꓳ ꓫꓵꓽ ꓦꓬꓼ ꓠꓬꓲ ꓑꓮꓲ ꓦꓬꓼ ꓠꓬꓲ ꓟꓸ ꓟꓲ ꓚ ꓝꓲꓸ ꓥꓳ꓿ ꓦ ꓐ ꓢ ꓟ ꓢꓳ ꓜꓲꓼ ꓓꓴ ꓗꓪ ꓟꓸ ꓟꓲ ꓚ ꓝꓲꓸ ꓥꓳ꓿ ꓬꓲ ꓝꓲꓸ ꓬꓲ ꓝꓲꓸ ꓕꓱ ꓡꓱ ꓙꓳ ꓥ꓿ ꓖꓳ ꓡꓱ ꓥ ꓟꓲ ꓒꓳ-ꓡꓳ ꓡꓰ ꓕꓲ-ꓟꓳ-ꓕꓲ-ꓪꓴ ꓔꓯ ꓐꓯ ꓖꓶˍ ꓟ ꓠꓬ ꓐꓯ ꓝꓲꓸ ꓥ ꓟꓽ ꓥ ꓟꓲ ꓢꓯꓼ ꓕꓵꓼ ꓢꓲ ꓟꓸ ꓖꓶ ꓐꓰ ꓐꓯˍ꓿ ꓳꓸ ꓟ ꓠꓬ ꓠꓲꓽ ꓕꓽ ꓓꓵꓽ ꓡ ꓝꓲ ꓮ ꓕꓯ ꓥ ꓟꓲ ꓬꓲ ꓖꓳꓽ ꓬꓲ ꓡꓯꓽ ꓟ ꓕꓽ ꓙꓳ ꓝꓲ ꓬꓲ ꓫꓸ ꓮꓸ ꓫꓵ ꓖꓶ ꓟꓽ ꓙꓳ ꓫꓵꓽ ꓬꓲ ꓘꓵꓻ ꓤ ꓕꓲ ꓘꓵꓻ ꓥ ꓟꓲ ꓕꓽ ꓘꓵꓻ ꓡ ꓝꓲ ꓐꓯˍ ꓟ ꓬꓲ ꓟꓸ ꓟꓲꓽ ꓥ꓿ ꓬꓰ-ꓢꓴ ꓬ-ꓗꓴ ꓬꓲꓼ ꓚꓳ ꓘꓴ ꓗꓪ ꓔꓬ ꓟ ꓦꓬꓼ ꓠꓬꓲ ꓠꓯꓸꓼ ꓗꓪ ꓟꓳꓼ ꓡꓳ ꓗꓳꓸ ꓐꓯ ꓕꓽ ꓠꓯ ꓮ ꓡꓲ ꓐꓯ ꓖꓶ ꓕꓲ ꓙꓵꓹ ꓥꓳ꓾ ꓟꓶꓼ ꓘꓶꓽ ꓕꓲ ꓙꓵꓹ ꓥ꓿ ꓟꓳꓼ ꓡꓳ ꓟꓽ ꓗꓳꓸ ꓬꓲꓼ ꓢꓲ ꓠꓲ ꓕꓲ ꓙꓵꓹ ꓗꓪ ꓛꓲ ꓠꓬꓹ ꓕꓽ ꓟꓶꓽ ꓞ ꓟꓶꓽ ꓞ ꓞ ꓬꓲꓻ ꓙꓬ ꓠꓽ ꓬꓲꓻ ꓙꓬ ꓢꓲ ꓛꓳꓽ ꓒꓯꓹ ꓐꓴ ꓠꓽ ꓡꓳ ꓒꓱ ꓗꓪ ꓙꓰ ꓢꓲ ꓜꓽ ꓓꓴ ꓧꓪ ꓬꓰ꓿ ꓬꓰ-ꓢꓴ ꓠꓽ ꓬꓲ ꓕꓲ ꓟ ꓔꓱꓸ ꓮꓸ ꓙꓬ ꓚꓵꓹ ꓖꓴ ꓬ-ꓗꓴ ꓬꓲꓼ ꓚꓳ ꓘꓴ ꓑ ꓕꓲ ꓗꓪ ꓔꓬ ꓕꓽ ꓣꓳ ꓓꓵꓽ ꓙ ꓠꓬꓹ ꓕꓯ ꓠꓽ ꓣꓳ ꓐꓯ ꓙ ꓟꓶ ꓙ ꓖꓳ ꓟ ꓔꓯ ꓟꓸ ꓟꓲ ꓟꓸ ꓟꓲ ꓟꓽ ꓢꓱ꓿ ꓮꓸ ꓫꓵ ꓪꓴꓸ ꓠꓬꓲ ꓮꓸ ꓙꓬ ꓢꓲꓽ ꓡꓰ ꓮꓸ ꓙꓬ ꓡꓰ ꓠꓲꓽ ꓞꓹ ꓡꓰ ꓟꓽ ꓖꓶ ꓡ꓿ ꓖꓳ ꓟ ꓕꓯꓽ ꓢ ꓠꓸ ꓟꓷꓽ ꓠꓷꓹ ꓟ ꓘꓶꓸ ꓟꓬꓽ ꓫꓵꓽ ꓤ ꓟꓶ ꓤ ꓕꓲ ꓟ ꓗ ꓡꓰ ꓥ ꓠꓴꓽ ꓪꓴꓸ ꓓꓵ ꓕꓲ ꓖꓳ ꓠꓽ ꓕꓲ ꓗꓪ ꓙꓳ꓾ ꓠꓴ ꓪꓽ ꓠꓽ ꓙꓱ-ꓣꓴ-ꓢ-ꓡꓱ ꓗꓪ ꓙꓳ꓾ ꓥꓪ ꓠꓴꓽ ꓮ ꓙꓵ ꓠꓴ ꓪꓽ ꓮꓸ ꓫꓵ ꓪꓽ ꓡꓯꓽ ꓘꓳ ꓓꓴ ꓙꓳˍ ꓙꓳ꓾ ꓥꓪ ꓠꓴꓽ ꓒꓵꓽ ꓒ ꓬ-ꓗꓴ ꓕꓯꓽ ꓢꓲ ꓠꓴ ꓪꓯꓼ ꓖꓯ ꓠꓴ ꓬꓲꓻ ꓙꓬ ꓚꓰꓽ ꓚ ꓡꓰ ꓟꓽ ꓙꓳ ꓢꓲ ꓥ ꓔꓯ ꓮꓸ ꓫꓵ ꓬꓲꓻ ꓙꓬ ꓖꓶˍ ꓐꓯ ꓕꓲ ꓡꓰ ꓠꓽ ꓕꓲ ꓡꓰ ꓘꓶꓻ ꓡꓶꓽ ꓠꓽ ꓘꓶꓻ ꓡꓶꓽ ꓔ ꓓꓳꓹ ꓓꓽ ꓳ ꓧꓶ ꓠꓲ ꓕꓲ ꓑ ꓠꓴ ꓔꓯ ꓕꓱ ꓠꓬꓹ ꓟꓽ ꓟꓶ ꓢ ꓥ ꓜ ꓜꓽ ꓐꓳ ꓡꓰ ꓝꓲ ꓢꓯꓼ ꓠꓲ ꓪꓴꓸ ꓕꓽ ꓢꓲ ꓮ ꓜ ꓟꓸ ꓠꓲ ꓠꓴ ꓔꓯ ꓐꓯ ꓓꓴ ꓟ ꓣꓳ ꓕꓱ ꓡꓱ ꓐꓯ ꓓꓴ ꓥ ꓪ꓿ ꓥ ꓛꓳꓽ ꓒꓯꓹ ꓐꓴ ꓜꓴ ꓮ ꓙꓬ ꓜ ꓪꓴ ꓣꓳ ꓜ ꓜꓽ ꓓꓳ ꓤ ꓢꓲ ꓠꓲ ꓢꓯꓼ ꓙꓳ ꓙꓳ ꓔ ꓤ ꓢꓲ ꓠꓴ ꓔꓯ ꓟꓸ ꓟꓬꓽ ꓙꓲ ꓙꓲ ꓟꓸ ꓣꓳ ꓡꓰ ꓐꓯ ꓓꓴ ꓥꓳ꓿ ꓖꓳ ꓡꓱ ꓥ ꓟꓲ ꓬꓰ-ꓢꓴ ꓠꓽ ꓪꓴꓸ ꓡꓰ ꓟꓽ ꓐꓯˍ ꓟ ꓕꓲ ꓘꓶꓻ ꓛꓲ ꓟꓷꓽ ꓠꓷꓹ ꓟꓬꓽ ꓢꓴ ꓤ ꓟꓶ ꓤ ꓔꓯ ꓥ ꓟꓲ ꓞꓲ ꓡꓲ ꓟꓶ ꓡꓲ ꓠꓲꓹ ꓟ ꓫꓵꓽ ꓫꓵ ꓟꓸ ꓩꓴ ꓡ ꓕꓯ ꓗꓹ ꓠꓯꓸ ꓠꓬ ꓮ ꓡꓲ ꓡꓰ ꓟꓸ ꓟꓽ ꓓꓵꓽ ꓬꓲ ꓕꓽ ꓠꓽ ꓠꓲ ꓪꓴꓸ ꓐꓯ ꓠꓴ ꓤ ꓖꓴ ꓔꓯ ꓘꓴꓻ ꓬꓰ ꓐꓯ ꓩꓴ ꓡ ꓕꓯ ꓣꓳ ꓠꓲ ꓥꓪ ꓤ ꓖꓴ ꓟꓽ ꓙꓳ ꓐꓯ ꓗꓪ ꓙꓳ ꓠꓲ ꓪꓴꓸ ꓕꓽ ꓬꓰ-ꓢꓴ ꓠꓲ ꓟꓸ ꓩꓴ ꓡꓳ꓿ ꓠꓴ ꓤ ꓖꓴ ꓥꓪ ꓣꓳ ꓙꓳ ꓠꓬꓲ ꓐꓯ ꓕꓽ ꓪꓴꓸ ꓗꓪ ꓙꓳ ꓞꓹ ꓐꓰ ꓮ ꓠꓯ ꓥꓪ ꓠꓴꓽ ꓔꓯ ꓟꓲ-ꓢ-ꓬ ꓐꓯˍ ꓟ ꓛꓲ ꓡ ꓕꓽ ꓥꓪ ꓠꓴꓽ ꓬꓰ ꓗꓹ ꓟ ꓙꓲ ꓕꓱ ꓡꓱ ꓟꓸ ꓖꓶ ꓡ ꓐꓯ ꓡꓯ ꓐꓯ ꓕꓽ ꓠꓴ ꓐꓰ ꓫꓸ ꓕꓱ ꓔꓬ ꓟ ꓥꓪ ꓠꓬ ꓬꓲ ꓥ ꓡꓳ ꓐꓰ ꓪꓴꓸ ꓕꓽ ꓕꓱ ꓡꓱ ꓟꓸ ꓩꓴ ꓡ ꓕꓽ ꓪꓴꓸ ꓕꓲ ꓑꓹ ꓗꓪ ꓠꓽ ꓠꓲ ꓬꓲ ꓠꓲꓽ ꓟ ꓗꓪ ꓠꓽ ꓠꓲ ꓮ ꓙꓬ ꓠꓱꓸ ꓡꓯꓼ ꓐꓰ ꓔꓯꓹ ꓔ ꓓꓴ ꓟ ꓡꓰ ꓟꓲ ꓓꓰꓽ ꓢꓲ ꓠꓲ ꓡꓽ ꓬꓰ ꓢꓲ ꓠꓱꓸ ꓐꓲꓽ ꓟ ꓡꓰ ꓛꓬ ꓬꓰ ꓢꓲ ꓠꓲ ꓢꓲꓹ ꓛꓬ ꓘꓽ ꓗꓪ ꓔꓬ ꓢꓴ ꓔꓯ ꓮ ꓠꓽ ꓟꓲ-ꓢ-ꓬ ꓟꓸ ꓟꓲ ꓟꓸ ꓖꓶ ꓡ ꓟ ꓥꓪ ꓕꓲ ꓜꓶꓻ ꓡꓱꓸꓼ ꓬꓰ ꓗꓹ ꓟ ꓮꓽ ꓙꓵ ꓟꓸ ꓖꓶ ꓡ꓿ ꓠꓴ ꓪꓽ ꓖꓶ ꓔꓱꓹ ꓠꓬꓲ ꓡꓯ ꓕꓱ ꓟ ꓡ ꓣꓳ ꓥꓳ ꓡꓳꓸ ꓔꓬ ꓟ ꓟꓲ-ꓢ-ꓬ ꓕꓲ ꓥꓳ ꓟ ꓬꓲ ꓖꓶ ꓡꓰ ꓐꓯˍ ꓟ ꓠꓴ ꓪꓽ ꓖꓶ ꓠꓬꓲ ꓠꓽ ꓬꓲ ꓡꓯ ꓐꓯ ꓢꓲ ꓠꓲ ꓕꓲ ꓘꓹ ꓕꓲ ꓡꓱꓽ ꓟ ꓡ ꓩꓴ ꓡ ꓟꓬ ꓚꓱꓽ ꓛꓲ ꓫꓳꓸ ꓓꓻ ꓡꓰ ꓪꓴ-ꓢ ꓶꓼ ꓓꓳ ꓑ ꓙꓽ ꓟꓶ ꓡꓰ ꓪꓴꓸ ꓖꓶ ꓪꓴꓸ ꓜꓴ ꓟ ꓖꓶ ꓕꓲ ꓞꓳ ꓜꓴꓻ ꓕꓲ ꓜꓴ ꓟ ꓖꓶ ꓕꓲ ꓔꓱꓹ ꓢꓯꓹ ꓢꓲ ꓥ꓿ ꓮꓸ ꓫꓵ ꓢꓯꓹ ꓥ ꓐꓯ ꓔ ꓠꓴ ꓠꓲ ꓟꓸ ꓖꓶ ꓡ ꓢꓲ ꓥ ꓠꓴ ꓘꓳ ꓣꓴ ꓟꓶ ꓫꓬ ꓟ ꓥ ꓠꓴ ꓠꓲꓹ ꓟ ꓙꓳ ꓥ ꓠꓴ ꓙꓵꓻ ꓬꓰ ꓟ ꓐꓯ ꓗꓹ ꓠꓬꓲ ꓠꓴ ꓙꓵꓻ ꓐꓯ ꓠꓴ ꓬꓲ ꓠꓲ ꓟꓽ ꓟꓸ ꓡ ꓕꓽ ꓔꓶ ꓬꓰ ꓠꓯ ꓥꓳ ꓡꓱ ꓥ ꓟꓲ ꓤ ꓟꓶ ꓤ ꓠꓲ ꓪꓴꓸ ꓡꓰ ꓟꓲꓽ ꓣꓵ ꓢꓲ ꓠꓲ ꓪꓴꓸ ꓠꓬ ꓕꓲ ꓐꓴ ꓟ ꓦ ꓡꓱ ꓢꓴ ꓒꓬꓱꓼ ꓡ ꓢꓯꓼ ꓟꓬ ꓝꓸ ꓟꓶ ꓢꓴ ꓬꓰ-ꓢꓴ ꓔꓯ ꓢꓷꓸ ꓢꓴ ꓛꓲ ꓘꓱꓹ ꓡꓯꓽ ꓘꓱ ꓡꓰ ꓓꓻ ꓡꓰ ꓢꓴ ꓠꓻ ꓣꓳ ꓡꓰ ꓓꓻ ꓡꓰ ꓢꓴ ꓕꓲ ꓠꓬ ꓚ ꓫꓸ ꓟꓴ ꓠꓽ ꓟ ꓐꓯ ꓢꓲ ꓠꓲ ꓖꓳ ꓢꓴ ꓜꓴ ꓟ ꓕꓱ ꓗꓽ ꓔ ꓓꓴ ꓟ ꓠꓽ ꓠꓲ ꓠꓴ ꓠꓲ ꓟꓳꓸ ꓡ ꓢꓲ ꓥ ꓠꓴ ꓓ ꓥ ꓠꓴ ꓙꓵꓻ ꓢꓲ ꓥ ꓠꓴ ꓢꓷꓸ ꓡꓰ ꓫꓵꓽ ꓥ ꓢꓲ ꓐꓯ ꓐꓯ ꓟꓲ ꓙ ꓪꓴꓸ ꓟ ꓖꓶ ꓔꓯ ꓥ ꓠꓲ ꓢꓪꓸ ꓠꓬꓲ ꓔ ꓔꓯ ꓐꓯ ꓟ ꓜꓳꓽ ꓡꓰ ꓔ ꓮ ꓡꓲ ꓐꓯ ꓠꓬ ꓤ ꓟꓶ ꓤ ꓟ ꓔꓶ ꓟ ꓐꓯ ꓬꓲ ꓫꓵꓽ ꓗꓪ ꓬꓲ ꓟꓬ ꓠꓲ ꓟ ꓘꓳ ꓡ ꓠꓯ ꓪ ꓡ ꓠꓽ ꓟ ꓠꓽ ꓥ ꓪ꓿ ꓖꓳ ꓡꓱ ꓬꓲ ꓫꓸ ꓟꓽ ꓙꓳ ꓠꓽ ꓐꓱ ꓫꓬ ꓠꓯ ꓥ ꓪꓴꓸ ꓟꓽ ꓟꓲ ꓬꓰ ꓕꓯ ꓡꓰ ꓥꓪ ꓔꓯ ꓢꓴ ꓪꓴ ꓡ ꓢꓴ ꓟꓲꓽ ꓣꓳ ꓬꓲꓼ ꓡꓯ ꓐꓯ ꓕꓽ ꓬꓲ ꓚꓱꓹ ꓬꓲ ꓫꓸ ꓟꓽ ꓙꓳ ꓠ ꓠꓲꓽ ꓟꓽ ꓓꓵꓽ ꓡ ꓠ ꓠꓲꓽ ꓠꓲ ꓟꓲꓽ ꓟꓽ ꓟꓲ ꓐꓬꓱꓼ ꓘꓶꓽ ꓟꓽ ꓝꓲ ꓡ ꓠ ꓕꓲ ꓡꓰ ꓓꓵꓽ ꓙ ꓠꓬꓲꓸ ꓟꓲ ꓣꓳ ꓥ ꓟꓲ ꓕꓱ ꓡꓱ ꓥꓳ꓿ ꓪꓴꓸ ꓠꓶ ꓓꓵꓽ ꓙˍ ꓟ ꓮꓸ ꓫꓵ ꓠꓴ ꓟꓲꓽ ꓬꓰ ꓓꓴ ꓟꓽ ꓙꓳˍ ꓠꓬ ꓠꓲꓹ ꓟ ꓠꓯꓸꓼ ꓗꓪ ꓪꓽ ꓘꓴ ꓙ ꓖꓴ꓿ ꓟꓷꓽ ꓠꓷꓹ ꓮꓸ ꓘꓴ ꓟꓽ ꓛꓵ ꓠꓯ ꓠꓲꓹ ꓟ ꓠꓯꓸꓼ ꓗꓪ ꓐꓰ ꓕꓱ ꓡꓱ ꓕꓱ ꓡꓱ ꓕꓱ ꓡꓱ ꓥ ꓛꓳꓽ ꓒꓯꓹ ꓐꓱ ꓶ ꓠꓴ ꓪꓽ ꓘꓴ ꓙ ꓠꓹ ꓟ ꓓꓵꓽ ꓙ ꓟꓶ ꓡ ꓔ ꓑꓳꓸ ꓕꓱ ꓡꓱ ꓐꓯ ꓠꓬ ꓮ ꓔꓯ ꓟꓸ ꓟꓲ ꓝꓲꓸ ꓤ ꓑꓮꓲ ꓔ ꓓꓴ ꓕꓲ ꓝꓲꓸ ꓝꓲꓸ ꓤ ꓖꓶ ꓡꓯꓼ ꓫꓵ ꓟꓲ ꓓꓵꓽ ꓙ ꓠꓬꓲ ꓓꓵꓽ ꓙ ꓠꓬꓲ ꓪꓴꓸ ꓡꓰ ꓪꓴꓸ ꓡꓰ ꓪꓴꓸ ꓡꓰ ꓪꓴꓸ ꓡꓰ ꓬꓲꓼ ꓠꓬꓹ ꓕꓽ ꓠꓲꓹ ꓪꓴꓸ ꓟ ꓠꓽ ꓠꓲ ꓠꓲꓽ ꓠꓲ ꓟꓲꓽ ꓝꓲ ꓗꓸ ꓟꓽ ꓘꓳꓹ ꓬꓯꓼ ꓠꓯ ꓣꓳ ꓠꓶꓸ ꓟ ꓒ ꓡꓽ ꓡ ꓕꓱ ꓡꓱ ꓟꓲꓽ ꓟ ꓣꓱꓽ ꓔꓬ ꓪꓴꓸ ꓖꓪ ꓕꓲ ꓚꓱꓹ ꓠꓬꓲ ꓕꓲ ꓚꓱꓹ ꓕꓱ ꓡꓱ ꓔ ꓕꓽ ꓠꓽ ꓠꓲ ꓠꓲꓽ ꓟꓲꓽ ꓝꓲ ꓗꓸ ꓟꓽ ꓘꓳꓹ ꓥ ꓪ꓿ ꓬꓲ ꓟꓶꓽ ꓕꓲ ꓝꓲꓸ ꓗꓪ ꓡꓴꓽ ꓘꓹ 11 ꓕꓱ 24 ꓝꓲꓸ ꓗꓪ ꓕꓲ ꓗꓪ ꓡꓳꓸ ꓠꓬ ꓕꓯ ꓟꓽ ꓫꓬ ꓠꓲꓽ ꓢ-ꓓꓯ ꓦ ꓠꓬ ꓡ ꓞꓳ ꓗꓳꓸ ꓓꓵꓽ ꓗꓪ ꓐꓰ ꓓꓳ ꓙꓰ ꓕꓯ ꓬꓲ ꓪꓴꓽ ꓧꓶ ꓠꓽ ꓖꓴ ꓧꓪ ꓟꓽ ꓟꓳꓻ ꓙꓳ꓿ ꓮ ꓡ ꓣꓳ ꓞꓳ ꓤ ꓠꓬ ꓦꓲ ꓘꓴꓽ ꓔꓬ ꓚꓰꓼ ꓥ꓿ ꓖꓳ ꓡꓱ ꓖꓶ ꓠꓲ ꓟꓶꓽ ꓦ ꓟꓶꓽ ꓖꓴ ꓡꓲ ꓛꓲ ꓟꓵꓽ ꓗꓪ ꓢꓲ ꓠꓯ ꓟꓵꓽ ꓗꓪ ꓟꓵꓽ ꓪꓴꓸ ꓡ ꓕꓯ ꓦꓲ ꓘꓴꓽ ꓗꓪ ꓮꓽ ꓘꓶꓸ ꓓꓵꓽ ꓙꓽˍ ꓥ꓿ ꓮ ꓬꓲ ꓮꓸ ꓔꓳꓸ ꓤ ꓳꓹ ꓤ ꓘꓶꓽ ꓫꓬꓹ ꓤ ꓑꓶꓽ ꓢꓲ ꓠꓲ ꓮ ꓡꓲ ꓢꓲ ꓦꓲ ꓘꓴꓽ ꓗꓪ ꓕꓱ ꓡꓱ ꓔꓬ ꓠ ꓚꓬꓼ ꓟꓲ ꓐꓯ ꓟ ꓟꓶꓽ ꓦ ꓟꓶꓽ ꓖꓴ ꓫꓬꓼ ꓫꓬꓼ ꓠꓯ ꓞꓲ ꓠꓯ ꓕꓳ ꓡꓲ ꓛꓲ ꓟꓵꓽ ꓗꓪ ꓣꓳ ꓕꓲ ꓟ ꓔꓵꓸ ꓟꓵꓽ ꓪꓴꓸ ꓬꓰ ꓡ ꓕꓯ ꓪꓴꓸ ꓡꓰ ꓢꓲꓽ ꓙꓬ ꓟ ꓡꓰ ꓐꓰ ꓢ-ꓓꓯ ꓥ ꓟꓲ ꓡ ꓞꓳ ꓗꓳꓸ ꓓꓵꓽ ꓗꓪ ꓐꓰ ꓓꓳ ꓬꓰ ꓗꓸ ꓠꓯꓸ ꓖꓳ ꓡꓱ ꓔꓬ ꓖꓴ ꓧꓪ ꓟꓽ ꓟꓳ ꓗꓪ ꓡꓱꓽ ꓖꓴ ꓟꓽ ꓙꓳ ꓮ ꓗꓪ ꓡꓱꓽ ꓖꓴ ꓧꓪ ꓟꓽ ꓟꓳ ꓢꓲ ꓠꓲ ꓕꓱ ꓡꓱ ꓪꓴꓸ ꓠꓬꓹ ꓕꓯ ꓥ ꓠꓽ ꓥ ꓓꓳ ꓡ ꓖꓴ ꓦꓲ ꓗꓪ ꓝꓮꓲ ꓕꓲ ꓧꓪꓹ ꓚꓳ ꓬꓲꓼ ꓙꓰ ꓢꓲ ꓔꓱꓹ ꓠꓬꓲ ꓢꓯꓼ ꓟꓯꓼ ꓢꓲ ꓠꓲ ꓡꓽ ꓡ꓿ ꓔꓱꓹ ꓠꓬꓲ ꓠꓬ ꓦꓲ ꓫꓵꓻ ꓔ ꓪ ꓬꓲ ꓢꓲ ꓒꓽ ꓖꓶ ꓟꓽ ꓔꓬ ꓦꓲ ꓟ ꓠꓽ ꓬꓲ ꓖꓳꓽ ꓔꓲꓸ ꓔ ꓢꓲꓽ ꓐꓷ꓿ ꓳ ꓕꓱ ꓟ ꓠꓽ ꓠꓲ ꓪꓴꓸ ꓡꓰ ꓐꓯ ꓠꓬ ꓕꓲ ꓕꓳ ꓠꓽ ꓠꓲ ꓛꓳꓽ ꓒꓯꓹ ꓧꓪ ꓢꓲꓽ ꓠ ꓔ ꓐꓰ ꓢꓲ ꓬꓲ ꓢꓶꓸ ꓟꓽ ꓞꓲ ꓡ ꓔꓲꓸˍ ꓟ ꓤ ꓘꓹ ꓔ ꓟ ꓪꓽ ꓠꓬꓲˍ ꓟ ꓠꓲꓽ ꓫꓵꓽ ꓟ ꓧꓳꓽ ꓔꓯꓹ ꓡ ꓥ ꓙꓳ꓿ ꓪꓴꓸ ꓢꓲ ꓠꓲꓹ ꓪꓽ ꓕꓲ ꓜꓴꓽ ꓟ ꓗꓪ ꓡꓱꓼ ꓡ ꓪ ꓐꓯ ꓥ꓿ ꓠꓲꓽ ꓠꓽ ꓠꓲ ꓞꓳ ꓤ ꓠꓯꓸꓼ ꓗꓪ ꓠꓽ ꓮ ꓡꓲ ꓕꓽ ꓢꓯꓸ ꓖꓴꓽ ꓙꓳˍ ꓥ ꓢꓲ ꓮ ꓡꓲ ꓕꓲ ꓑꓹ ꓟ ꓢꓲ ꓠꓲ ꓬꓲ ꓠꓲꓽ ꓟ ꓟ ꓗꓪ ꓮꓸ ꓫꓵ ꓙꓳˍ ꓥ ꓢꓲ ꓥ ꓓꓵꓽ ꓡ ꓒꓲꓼ ꓟ ꓮ ꓡꓲ ꓕꓲ ꓒꓲꓼ ꓒꓲꓼ ꓔ ꓥ ꓢꓲ ꓐꓯ ꓓꓴ ꓟ ꓠꓲꓹ ꓟ ꓠꓯꓸꓼ ꓗꓪ ꓡꓯꓼ ꓫꓵ ꓔꓱꓹ ꓠꓬꓲ ꓡꓳꓹ ꓫꓬꓼ ꓐꓷˍ꓿ ꓠꓲꓽ ꓓꓵꓽ ꓡ ꓒꓲꓼ ꓐꓯˍ ꓟ ꓠꓽ ꓠꓴ ꓣꓳ ꓪꓴ-ꓢ ꓠꓲꓹ ꓡꓶꓽ ꓟꓽ ꓧꓳꓽˍ ꓟ ꓠꓽ ꓠꓲꓽ ꓓꓵꓽ ꓡ ꓒꓲꓼ ꓥꓳ꓿ ꓬꓴ-ꓓ ꓠꓯꓸꓼ ꓗꓪ ꓠꓬ ꓘꓴꓽˍ ꓟ ꓕꓲ ꓒꓲꓼ ꓙꓳˍ ꓥ꓿ ꓘꓴꓽ ꓒꓲꓼ ꓟ ꓠꓬ ꓕꓱ ꓡꓱ ꓒꓴ ꓔꓳ ꓬꓲ ꓟꓽ ꓪꓴꓸ ꓟꓽ ꓪꓴꓸ ꓮꓽ ꓘꓶꓻ ꓖꓶ ꓟꓽ ꓘꓴꓽ ꓮꓸ ꓔꓲꓸ ꓔꓲꓸ ꓮꓽ ꓓꓵ ꓘꓴꓽ ꓤ ꓮꓸ ꓔꓲꓸ ꓔꓲꓸ ꓮꓽ ꓓꓵ ꓘꓴꓽ ꓤ ꓢꓲ ꓠꓲ ꓕꓱ ꓡꓱ ꓕꓱ ꓬꓲ ꓠꓬ ꓒꓴ ꓟꓯꓼ ꓢꓴ ꓒꓴ ꓔꓽ ꓖꓳ ꓟꓯꓼ ꓢꓴ ꓥ ꓟ ꓑꓶꓸ ꓓꓴ ꓘꓴꓽ ꓔ ꓥ ꓐꓯ ꓥ꓿ ꓪꓴꓸ ꓟ ꓠꓽ ꓠꓲ ꓬꓳ-ꓦ 12 ꓕꓱ 6 ꓝꓲꓸ ꓗꓪ ꓖꓳ ꓡꓱ ꓐꓳ ꓔꓳ꓿ ꓖꓳ ꓡꓱ ꓗꓷ ꓕꓽ ꓠꓬ ꓳ' ꓟꓳꓸ ꓕꓲ ꓒꓲꓼ ꓠꓬ ꓔꓯ ꓟꓳꓻ ꓦ ꓟ ꓑꓶꓸ ꓓꓴ ꓬꓲ ꓙꓵꓹ ꓛꓲ ꓡ ꓕꓯ ꓪꓴꓸ ꓕꓲ ꓒꓲꓼ ꓢꓳ-ꓡꓳ ꓢ-ꓓꓯ ꓦ ꓠꓬ ꓘꓹ-ꓡꓱ ꓬꓴ-ꓓ ꓠꓲꓹ ꓟ ꓠꓯꓸꓼ ꓗꓪ ꓓꓵꓽ ꓡꓰ ꓢꓲ ꓠꓬꓲ ꓬꓰ-ꓢꓴ ꓔꓯ ꓪꓴꓽ ꓙ ꓠꓹ ꓟ ꓞꓳ ꓪꓴꓽ ꓞꓳ ꓔꓲ ꓐꓴ ꓔꓯ ꓖꓪ ꓙꓱ ꓖꓰ ꓓꓴ ꓟ ꓥ ꓪ꓿ 304 ꓒꓯꓼ ꓛꓲ ꓑ ꓙꓽˍ ꓐꓰ ꓡꓰ ꓮꓸ ꓔꓯ ꓜꓲꓽ ꓙ ꓫꓵꓽ 30 ꓒꓯꓼ ꓕꓲ ꓑ ꓗꓹ ꓠꓬꓲ ꓓꓴ ꓟ ꓥ ꓪ꓿ ꓕꓱ ꓡꓱ ꓗꓷ ꓕꓯ ꓠꓬ ꓬꓲ ꓑ ꓦ ꓓꓴ ꓟ ꓡꓰ ꓬꓲ ꓜꓽ ꓟꓽ ꓗꓪ ꓚꓲ ꓛꓬ ꓡꓰ ꓘꓶꓽ ꓛꓲ ꓫꓵꓻ ꓠ ꓗꓷ ꓡꓰ ꓢ-ꓓꓯ ꓓꓵꓽ ꓡ ꓕꓯ ꓠꓬ ꓮ ꓡꓲ ꓕꓲ ꓣꓳ ꓔꓯ ꓢ-ꓓꓯ ꓓꓵꓽ ꓡ ꓥ ꓟꓲ ꓕꓱ ꓟ ꓠꓬ ꓗ ꓑꓳꓸ ꓓꓯ ꓡꓳ ꓐꓯ ꓫꓵꓽ ꓠꓬ ꓢ-ꓓꓯ ꓑ ꓓꓵꓽ ꓡ ꓠꓬ ꓓꓯ ꓡ ꓟ ꓟꓲꓽ ꓕꓲ ꓘꓶꓻ ꓡꓰ ꓟꓽ ꓙꓳ꓿ ꓪꓴꓸ ꓔꓲ ꓬꓯꓼ ꓡ ꓟꓲꓽ ꓓꓰꓽ ꓥꓳ꓿ ꓬꓲ ꓖꓶ ꓪꓴ-ꓢ ꓟꓲꓽ ꓙꓬ ꓗꓪ ꓘꓶꓽ ꓘꓹ ꓠꓯ ꓙꓳ ꓟꓸ ꓟꓲ ꓟꓵꓽ ꓠꓯꓸ ꓓꓰꓺ ꓟ ꓗꓪ ꓞꓰꓻ ꓩꓴ ꓡ ꓓꓴ ꓟ ꓥꓳ꓿ ꓬꓲ ꓠꓲ ꓢꓯꓼ ꓖꓶ ꓔ ꓟ ꓬꓲ ꓦ ꓑ ꓓꓵꓽ ꓡ ꓠꓬ ꓞꓳ ꓤ ꓮꓽ ꓙꓵ ꓥ ꓟꓲ ꓚꓳ ꓑꓳ ꓬꓲ ꓬꓯꓼ ꓡ ꓟ ꓓꓰꓽ ꓥꓳ꓿ ꓢꓳ-ꓡꓳ ꓪ ꓔꓲ ꓔꓯ ꓠꓲꓽ ꓓꓵꓽ ꓡ ꓢ-ꓓꓯ ꓦ ꓓꓵꓽ ꓡ ꓥ ꓟꓲ ꓬꓲ ꓬꓯꓼ ꓡ ꓢꓲ ꓞꓳ ꓟꓯꓹ ꓞꓳ ꓪꓴꓸ ꓗꓷ ꓡꓰ ꓢꓲ ꓚꓵ ꓐꓶ ꓛꓲ ꓒ ꓧꓪ ꓠꓬꓲ ꓟꓶ ꓟꓽ ꓟꓶ ꓗꓷ ꓡꓰ ꓓꓴ ꓟ ꓥꓳ꓿ ꓠꓬꓲꓸ ꓟꓲ ꓣꓳꓽ ꓮꓽ ꓙꓵ ꓢꓴ ꓔꓯ ꓥ ꓟꓲ ꓕꓱ ꓡꓱ ꓥꓳ꓿ ꓪꓴ-ꓢ ꓦ ꓮ ꓕꓯ ꓥ ꓟꓲ ꓣꓳ ꓠꓯꓸꓼ ꓗꓪ ꓪꓴ-ꓢ ꓐꓯ ꓘꓶ ꓒ ꓐꓲ ꓓꓯꓽ ꓞꓲ ꓪꓴ-ꓢ ꓐꓰ ꓙꓻ ꓡꓯꓽ ꓘꓳˍ ꓟ ꓗꓪ ꓬꓲ ꓐꓰ ꓫꓸ ꓕꓱ ꓝꓸ ꓡꓯꓽ ꓘꓳˍ ꓟ ꓗꓪ ꓮ ꓕꓯ ꓥ ꓟꓲ ꓬꓲ ꓝꓸ ꓟꓶ ꓠꓬꓲ ꓝꓸ ꓞꓽ ꓝꓲ ꓪꓴꓸ ꓟ ꓠꓬ ꓢ-ꓓꓯ ꓓꓵꓽ ꓡ ꓟꓽ ꓠ꓿ ꓪꓴ-ꓢ ꓬꓲ ꓐꓯ ꓘꓶ ꓬꓲ ꓠꓲꓹ ꓡꓶꓽ ꓠꓯꓸꓼ ꓗꓪ ꓣꓳ ꓕꓱ ꓡꓱ ꓐꓰ ꓮ ꓕꓯ ꓥ ꓟꓲ ꓕꓱ ꓡꓱ ꓡꓱ ꓔꓬ ꓠꓬ ꓢ-ꓓꓯ ꓐꓰ ꓬꓲꓼ ꓟꓽ ꓠ ꓬꓲ ꓫꓸ ꓟꓽ ꓙꓳ꓿ ꓖꓳ ꓡꓱ ꓥ ꓟꓲ ꓢ-ꓓꓯ ꓡꓱꓽ ꓠꓹ ꓟ ꓠꓬ ꓦꓯꓸ ꓠꓲꓹ ꓙꓵꓽˍ ꓟ ꓥꓶˍ ꓟ ꓓꓵꓽ ꓙꓽˍ ꓟ ꓕꓲ ꓫꓵꓽ ꓡꓰ ꓕꓲ ꓫꓵꓽ ꓢꓴ ꓔꓯ ꓠꓲꓹ ꓜꓳˍ ꓟ ꓠꓲꓹ ꓢꓲꓽˍ ꓟ ꓟꓽ ꓖꓽ ꓖꓶˍ ꓟ ꓠꓲꓹ ꓟ ꓗꓷˍ ꓟ ꓟꓬꓹ ꓫꓵꓽ ꓕꓱ ꓡꓱ ꓣꓳ ꓠꓯꓸꓼ ꓗꓪ ꓕꓱ ꓙꓽ ꓙꓽ ꓪꓴꓸ ꓟ ꓔꓯ ꓚ ꓡ ꓢꓲ ꓠꓲ ꓪ ꓜꓲ ꓡꓲꓽˍ ꓟ ꓟꓲꓽ ꓬꓲꓻ ꓐ ꓡ ꓠꓹ ꓟ ꓐꓱ ꓢ-ꓓꓯ ꓟꓲꓽ ꓕꓱ ꓡꓱ ꓬꓰ ꓡ ꓥ꓿ ꓥꓪ ꓥ ꓑꓶꓸ ꓓꓴ ꓠꓬꓲꓸ ꓟꓲ ꓟꓶꓼ ꓘꓶꓽ ꓗꓪ ꓙꓻ ꓡꓯꓽ ꓘꓳ ꓗꓷ ꓟ ꓠꓬ ꓟꓲꓽ ꓟꓽ ꓙꓳ ꓙꓳ ꓔꓬ ꓥꓳ ꓐꓯ ꓠꓬ ꓟꓲꓽ ꓙꓳ ꓡ ꓥ꓿ ꓟꓲꓽ ꓙꓳ ꓡ ꓥꓳ ꓐꓯ ꓠꓬ ꓢ-ꓓꓯ ꓦ ꓗꓪ ꓙꓳ ꓣꓳ ꓔꓯ ꓟꓲꓽ ꓟ ꓩꓴ ꓩꓴ ꓡ ꓕꓯ ꓠꓬ ꓲ ꓪꓽ ꓔꓯ ꓩꓴ ꓡ ꓲ ꓪꓽ ꓫꓴꓸ ꓡꓰ ꓖꓴ ꓠꓱ-ꓐꓴ-ꓘꓹ-ꓠꓲ-ꓤ ꓔꓯ ꓩꓴ ꓡ ꓠꓱ-ꓐꓴ-ꓘꓹ-ꓙꓱꓽ-ꓤ ꓒꓬꓱꓼ ꓬꓰ ꓖꓴ ꓓ-ꓪꓵ ꓔꓯ ꓩꓴ ꓡ ꓓ-ꓪꓵ ꓕꓲ ꓜꓶꓻ ꓡꓱꓸꓼ ꓫꓸ ꓙꓵ ꓡꓰ ꓖꓴ ꓮꓽ ꓟꓬꓹ ꓫꓵꓽ ꓗꓪ ꓕꓱ ꓡꓱ ꓘꓶꓻ ꓡꓶꓽ ꓣꓳ ꓥ ꓟꓲ ꓖꓳ ꓡꓱ ꓟꓽ ꓗꓷ ꓡꓰ ꓠꓹ ꓟ ꓮ ꓕꓯ ꓥ ꓟꓲ ꓪꓴ-ꓢ ꓐꓰ ꓕꓲ ꓪꓺꓼ ꓮ ꓕꓯ ꓥ ꓟꓲ ꓜꓯꓻ ꓞꓹ ꓠꓹ ꓟ ꓠꓴꓽ ꓞꓹ ꓠꓹ ꓟ ꓬꓲ ꓠꓯꓸꓼ ꓗꓪ ꓣꓳ ꓕꓲ ꓡꓰ ꓔꓬ ꓠꓹ ꓟ ꓢ-ꓓꓯ ꓓꓵꓽ ꓡ ꓠꓹ ꓟ ꓬꓲ ꓚꓱꓹ ꓬꓲ ꓫꓸ ꓟꓽ ꓙꓳ ꓠꓹ ꓟ ꓧꓪꓸ ꓛꓲ ꓡꓯ ꓐꓯ ꓢꓲ ꓠꓲ ꓪꓴ-ꓢ ꓐꓯ ꓘꓶꓽ ꓗꓪ ꓐꓰ ꓙꓻ ꓡꓯꓽ ꓘꓳˍ ꓟ ꓠꓬꓲꓸ ꓟꓲ ꓕꓱ ꓗꓪ ꓛꓲ ꓥ ꓪ꓿